ꓡꓲ ꓗꓪ ꓙꓽ ꓥꓳ ꓥ꓿ ꓕꓱ ꓟ ꓠꓻ ꓐꓽ ꓢ ꓥ꓿ ꓮ ꓢ ꓮ ꓟ ꓮ ꓡꓲ ꓙꓽ ꓥꓳ ꓥ꓿ ꓦ ꓐꓬꓱꓽ ꓟꓳꓻˍ ꓟ ꓥ꓿ ꓬꓲ-ꓡꓲ-ꓟꓲ ꓦ ꓐꓬꓱꓽ ꓟꓳꓻˍ ꓟ 11 ꓝꓲꓸ ꓗꓪ ꓐꓰ 19 ꓝꓲꓸ ꓗꓪ ꓛꓲ ꓬꓲ ꓔꓯ ꓟꓷꓽ ꓠꓷꓹ ꓝꓸ ꓒ ꓬꓰ ꓠꓹ ꓟ ꓘꓴ ꓗꓷ ꓗꓸ ꓠꓯ ꓟꓬꓱꓽ ꓐꓬꓱꓼ ꓘꓶꓽ ꓡꓯꓼ ꓙꓱ ꓗꓷ ꓗꓸ ꓠꓯ ꓥ꓿ ꓪꓴ-ꓢ ꓐꓯ ꓘꓶꓽ ꓟ ꓬꓲ ꓔꓯ ꓟꓷꓽ ꓠꓷꓹ ꓗꓷ ꓶ ꓗꓷ ꓣꓳ ꓪꓴꓽ ꓗꓸ ꓠꓯ ꓠꓬ ꓦ ꓐꓬꓱꓽ ꓟꓳꓸ ꓖꓶˍ ꓥ꓿ ꓦ ꓐꓬꓱꓽ ꓠꓬꓲꓽ ꓟ ꓟꓳꓸ ꓖꓶˍ ꓥ꓿ ꓦ ꓐꓬꓱꓽ ꓬꓲ ꓪꓴꓸ ꓕꓲ ꓟ ꓕꓱ ꓟ ꓠꓬ 11 ꓝꓲꓸ 12 ꓝꓲꓸ ꓗꓪ ꓙꓳˍ ꓥ꓿ ꓪꓴꓽ ꓡꓲ ꓡꓯꓼ ꓗꓸ ꓦ ꓐꓬꓱꓽ ꓕꓱ ꓡꓱ ꓐꓯˍ ꓥ꓿ 1 ꓕꓱ 11 ꓗꓪ ꓐꓰ 12 ꓪꓴ-ꓢ ꓡꓰ ꓫꓸ ꓕꓱ ꓡ ꓥ꓿ ꓬꓲ-ꓡꓲ-ꓟꓲ ꓔꓯ ꓵ ꓠꓬ ꓡꓰ ꓐꓯˍ 11 ꓗꓪ ꓐꓰ 12 ꓝꓲꓸ꓿ ꓬꓲ ꓪꓴꓸ ꓗꓪ ꓡꓰ ꓥꓪ ꓔꓯ ꓬꓲ-ꓡꓲ-ꓟꓲ ꓳ꓾ ꓠꓴ ꓮꓸ ꓫꓵ ꓟꓳˍ ꓡ ꓐꓯˍ ꓠꓬꓲ ꓪꓵꓼ ꓡꓲ ꓡꓯꓼ ꓗꓸ ꓕꓲ ꓗꓸ ꓥꓪ ꓡꓳ ꓐꓯ ꓖꓶ ꓗꓷ ꓠꓬꓲ ꓬꓲ ꓡꓰ ꓥꓪ ꓔꓯ ꓠꓴ ꓟꓳꓻ ꓜꓳꓽ ꓡꓰꓳ꓿ ꓥꓪ ꓐꓯ ꓘꓶꓽ ꓐꓲ ꓡꓰ ꓝꓲ ꓠꓹ ꓟ ꓥꓪ ꓠꓬ ꓗꓪꓸ ꓛꓲ ꓛꓲ ꓡꓳ ꓠꓬꓹ ꓔꓬ ꓥꓳ ꓐꓯˍ ꓡꓳ꓿ ꓪꓵꓼ ꓡꓲ ꓡꓯꓼ ꓗꓸ ꓦ ꓐꓬꓱꓽ ꓔꓯ ꓐꓯˍ ꓥ꓿ ꓚꓰ ꓥꓳꓽ ꓗꓪ ꓠꓬ ꓪꓵꓼ ꓡꓲ ꓡꓯꓼ ꓗꓸ ꓕꓱ ꓟ ꓬꓲ ꓟꓸ ꓟꓲ꓾ ꓬꓲ ꓟꓸ ꓟꓲ ꓐꓯˍ ꓕꓯ ꓧꓪꓸ ꓛꓲ ꓛꓲ ꓡꓳ ꓠꓬꓹ ꓔꓬ ꓥꓳ ꓐꓯˍ ꓟ ꓬꓲ ꓟꓸ ꓟꓲ ꓖꓶ ꓕꓲ ꓘꓶꓽ ꓙꓳ ꓫꓵꓽ ꓥ ꓥ꓿ ꓪꓵꓼ ꓡꓲ ꓡꓯꓼ ꓗꓸ ꓐꓯˍ ꓟ ꓦ ꓐꓬꓱꓽ ꓕꓱ ꓟ ꓬꓲ ꓐꓯ ꓘꓶꓽ ꓥꓳ ꓐꓯˍ ꓠꓬ ꓐꓯ ꓘꓶꓽ ꓐꓲ ꓡ ꓠꓹ ꓟ ꓧꓪꓸ ꓛꓲ ꓛꓲ ꓡꓳ ꓠꓬꓹ ꓔꓬ ꓥꓳ ꓕꓱ ꓡꓱ ꓐꓯˍ ꓥ꓿ ꓖꓳ ꓟ ꓠꓬ ꓪꓴꓽ ꓡꓲ ꓬꓲ ꓒꓬꓽ ꓠꓵꓽ ꓡ ꓟ ꓡꓰ ꓐꓰ ꓪꓴ-ꓢ ꓐꓯ ꓘꓶꓽ ꓐꓲ ꓡ ꓥꓳ ꓕꓱ ꓐꓯ ꓥ꓿ ꓪꓴꓽ ꓡꓲ ꓡꓯꓼ ꓗꓸ ꓕꓱ ꓟ ꓠꓬ ꓬꓲ ꓒꓬꓽ ꓠꓵꓽ ꓡ ꓠ ꓗꓹ ꓫꓵꓽ ꓥ꓿ ꓬꓲ ꓢꓶꓽ ꓓꓱꓼ ꓡ ꓠꓹ ꓟ ꓠꓬ ꓬꓲ ꓒꓬꓽ ꓠꓴꓽ ꓡ ꓠ ꓗꓹ ꓫꓵꓽ꓿ ꓬꓲ ꓒꓬꓽ ꓠꓵꓽ ꓡ ꓗꓸ ꓠꓯꓸ ꓢꓲ ꓠꓬꓲ ꓬꓲ ꓢꓶꓽ ꓓꓱꓼ ꓡ ꓢꓲ ꓠꓬꓲ ꓟꓲ ꓡ ꓥ ꓥ꓿ ꓖꓳ ꓟ ꓡꓰ ꓐꓰ ꓪꓴ-ꓢ ꓐꓯ ꓘꓶꓽ ꓕꓲ ꓟ ꓐꓯ ꓓꓳ ꓙꓰ ꓕꓯ ꓠꓬ ꓪꓴ-ꓢ ꓐꓯ ꓘꓶꓽ ꓕꓲ ꓟ ꓠꓬ ꓧꓪꓸ ꓛꓲ ꓛꓲ ꓐꓲ ꓡ ꓟ ꓔꓯ ꓡꓳ ꓠꓬꓲ ꓠ ꓗꓹ ꓥ ꓣꓳ꓿ ꓧꓪꓸ ꓛꓲ ꓡꓳ ꓠꓬꓹ ꓔꓬ ꓡꓳ ꓐꓯ ꓠꓹ ꓟ ꓪꓴꓽ ꓡꓲ ꓡꓯꓼ ꓗꓸ ꓟꓳꓸ ꓖꓶˍ ꓟ ꓦ ꓐꓬꓱꓽ ꓥ꓿ ꓪꓴꓽ ꓡꓲ ꓡꓯꓼ ꓗꓸ ꓦ ꓐꓬꓱꓽ ꓕꓲ ꓟ ꓬꓲ ꓒꓶꓻ ꓘꓶꓽ ꓬꓲ ꓟꓸ ꓟꓲꓽ ꓥꓳ ꓐꓯ ꓠꓬ ꓐꓯ ꓘꓶꓽ ꓐꓲ ꓡ ꓠꓹ ꓟ ꓧꓪꓸ ꓛꓲ ꓢꓲ ꓠꓬꓲ ꓡꓳ ꓠꓬꓹ ꓔꓬ ꓥ ꓣꓳ꓿ ꓮ ꓠꓬ ꓪꓴ-ꓢ ꓐꓯ ꓘꓶꓽ ꓠꓬ ꓪꓴꓽ ꓡꓲ ꓠꓬ ꓬꓲ ꓡꓯꓼ ꓗꓸ ꓕꓲ ꓟ ꓠꓬ ꓬꓲ ꓒꓬꓽ ꓠꓱꓽ ꓡ꓾ ꓬꓲ ꓒꓬꓽ ꓠꓱꓽ ꓡ ꓠꓬ ꓬꓲ ꓢꓶꓽ ꓓꓱꓼ ꓡ꓾ ꓬꓲ ꓢꓶꓽ ꓓꓱꓼ ꓡ ꓠꓬ ꓟꓲ ꓡ ꓥ꓿ ꓮ ꓖꓳ ꓡꓱ ꓗꓹ ꓟ ꓡꓰ ꓐꓰ ꓪꓴ-ꓢ ꓐꓯ ꓘꓶꓽ ꓕꓲ ꓘꓶꓽ ꓐꓯ ꓓꓳ ꓙꓰ ꓐꓷˍ ꓕꓯ ꓬꓲ-ꓡꓲ-ꓟꓲ ꓬꓲ ꓟꓷꓽ ꓠꓷꓹ ꓗꓪ ꓗꓶ ꓔ ꓖꓶˍ ꓟ ꓥ꓿ ꓬꓲ ꓠꓯꓸꓼ ꓗꓪ ꓪꓴ-ꓢ ꓡꓰ ꓗꓶ ꓔ ꓖꓶˍ ꓟ ꓐꓯ ꓘꓶꓽ ꓕꓱ ꓟ ꓐꓯ ꓓꓳ ꓙꓰ ꓕꓯ ꓐꓲ ꓡ ꓟ ꓔꓯ ꓧꓪꓸ ꓛꓲ ꓛꓲ ꓡꓳ ꓠꓬ ꓔꓯ ꓙꓳ ꓪꓴ-ꓢ ꓡꓳ ꓠꓬ ꓔꓬ ꓫꓵ ꓔꓯ ꓐꓯ ꓫꓵ ꓥ꓿ ꓪꓴ-ꓢ ꓬꓲ ꓐꓯ ꓘꓶꓽ ꓠꓬ ꓬꓲ-ꓡꓲ-ꓟꓲ ꓔꓯ ꓖꓶ꓾ ꓬꓲ-ꓡꓲ-ꓟꓲ ꓠꓬ ꓑ ꓫꓬꓼ ꓐꓴ ꓔꓯ ꓐꓯ ꓖꓶ꓾ ꓪ ꓔꓲ ꓐꓴ ꓔꓯ ꓐꓯ ꓖꓶ꓾ ꓢꓲꓽ ꓒ ꓐꓴ ꓔꓯ ꓐꓯ ꓖꓶ꓿ ꓖꓳ ꓕꓯ ꓐꓯ ꓖꓶ ꓗꓷ ꓟ ꓐꓲ ꓡ ꓟ ꓔꓯ ꓠꓬ ꓪꓴ-ꓢ ꓡꓳ ꓠꓬ ꓔꓬ ꓙꓳ꓿ ꓬꓲ ꓙꓲ ꓔꓯ ꓖꓼ ꓢꓲ ꓡꓳ ꓠꓬ ꓔꓬ ꓫꓵꓽ ꓔꓯ ꓐꓯ ꓥ ꓥ꓿ ꓮ ꓟꓶ ꓐꓯ ꓗꓷ ꓮ ꓟꓶ ꓐꓲ ꓡ ꓫꓵꓽ ꓟ ꓥ꓿ ꓬꓲ ꓙꓲ ꓛꓲ ꓡ ꓕꓯ ꓐꓲ ꓡ ꓫꓵꓽ꓿ ꓪꓴ-ꓢ ꓐꓯ ꓘꓶ ꓕꓲ ꓟ ꓠ ꓡꓳꓹ ꓐꓷˍ ꓠꓬ ꓕꓲ ꓫꓵꓽ ꓐꓲ ꓡ꓾ ꓟꓽ ꓠ ꓡꓳꓹ ꓐꓷˍ ꓠꓬ ꓕꓲ ꓫꓵꓽ ꓐꓲ ꓡ ꓥꓳ ꓠ ꓥ꓿ ꓠ ꓡꓳꓹ ꓐꓷˍ ꓠꓬ ꓐꓬ ꓡꓰ ꓓꓴ ꓐꓯ ꓔ ꓟꓲ ꓟꓽ ꓐꓬ ꓡꓰ꓾ ꓥ ꓦ ꓗꓷ ꓓꓴ ꓐꓯ ꓔ ꓟꓲ ꓟꓽ ꓥ ꓦ ꓗꓷ꓿ ꓪꓴꓸ ꓡꓰ ꓟꓲ ꓟꓽ ꓠ ꓡꓳꓹ ꓐꓷˍ ꓠꓬ ꓐꓯ ꓔ ꓟ ꓐꓲ ꓡ ꓟ ꓔꓯ ꓡꓳ ꓠꓬꓹ ꓔꓯ ꓥꓳ ꓙꓳ꓿ ꓐꓬ ꓡꓰ ꓓꓴ ꓐꓯ ꓔ ꓠꓬ ꓐꓬ ꓡꓰ ꓫꓵꓽ꓾ ꓥ ꓦ ꓗꓷ ꓥꓳ ꓐꓯ ꓠꓬ ꓥ ꓦ ꓗꓷ ꓫꓵꓽ꓿ ꓬꓲ ꓝꓲꓸ ꓛꓲ ꓡ ꓕꓯ ꓖꓳ ꓡꓱ ꓥ ꓦ ꓗꓷ ꓥꓳ꓿ ꓖꓳ ꓟ ꓔꓯ ꓪꓴ-ꓢ ꓠꓬ ꓧꓪꓸ ꓛꓲ ꓡꓳ ꓠꓬꓹ ꓔꓯ ꓥ ꓙꓳ꓿ ꓖꓳ ꓡꓱ ꓠꓬꓲ ꓪꓴ-ꓢ ꓐꓯ ꓘꓶ ꓕꓱ ꓟ ꓠꓬ ꓣꓳ ꓚ ꓟꓸ ꓖꓶ ꓗꓷ ꓕꓯ ꓠꓬꓲꓸ ꓠꓬꓲ ꓣꓳ ꓢꓲꓽ ꓫꓬ ꓕꓳ ꓶ ꓗꓪ ꓙꓳ ꓟ ꓟꓲ ꓖꓳ ꓡꓱ ꓥꓳ꓿ ꓣꓳ ꓡꓰ ꓐꓯ ꓟꓸ ꓖꓶ ꓗꓷ ꓕꓯ ꓐꓲ ꓡ ꓟ ꓕꓲ ꓠꓬꓲ ꓙꓳ ꓥꓳ꓿ ꓠ ꓡꓳꓹ ꓐꓷˍ ꓠꓬ ꓠ ꓡꓳꓹ ꓟ ꓑꓶꓸ ꓓꓴ ꓐꓲ ꓡ ꓟ ꓕꓲ ꓫꓵꓽ꓾ ꓟꓽ ꓠ ꓡꓳꓹ ꓐꓷˍ ꓠꓬ ꓟꓽ ꓠ ꓡꓳꓹ ꓢꓲ ꓐꓲ ꓡ ꓟ ꓕꓲ ꓫꓵꓽ꓿ ꓐꓲ ꓡ ꓟ ꓖꓳ ꓟ ꓔꓯ ꓪꓴ-ꓢ ꓠꓬ ꓡꓳ ꓠꓬꓹ ꓔꓬ ꓥ ꓐꓯˍ ꓟ ꓢꓷꓸ ꓡꓰ ꓓꓴ ꓪꓴꓽ ꓡꓲ ꓡꓯꓼ ꓗꓸ ꓦ ꓐꓬꓱꓽ ꓟꓳꓸ ꓖꓶˍ ꓥ ꓙꓳ꓿ ꓬꓲ-ꓡꓲ-ꓟꓲ ꓔꓯ ꓦ ꓐꓬꓱꓽ ꓠꓬꓲꓽ ꓟ ꓕꓲ ꓟ ꓟꓳꓸ ꓖꓶˍ ꓥ꓿ ꓠꓬꓲꓽ ꓟ ꓕꓲ ꓟ ꓠꓬ 13 ꓗꓪ ꓐꓰ 16 ꓗꓪ ꓙꓳˍ ꓥ ꓥ꓿ ꓖꓳ ꓪꓴꓸ ꓗꓪ ꓝꓴ ꓔꓬ ꓟ ꓘꓳ ꓡ ꓠꓸ ꓗꓹ ꓟ ꓮꓸ ꓡꓴꓽ ꓦ ꓐꓬꓱꓽ ꓕꓱ ꓡꓱ ꓐꓯˍ ꓥ꓿ ꓝꓴ ꓔꓬ ꓟ ꓐꓯ ꓕꓯ ꓢꓷꓸˍ ꓥ꓿ ꓮꓸ ꓡꓴꓽ ꓕꓱ ꓟ ꓠꓬ ꓬꓲꓻ ꓙꓬ ꓗꓷ ꓔ ꓥ ꓠꓬ ꓫꓵꓽ ꓗꓷ ꓔ ꓐꓯˍ ꓥ ꓟꓲ ꓬꓲ ꓠꓯꓸ ꓗꓪ ꓚꓳ ꓔꓳ ꓝꓲ ꓢꓲ ꓠꓬ ꓔꓳ ꓛꓴ ꓗꓷ ꓕꓯ ꓮꓸ ꓡꓴꓽ ꓬꓲ ꓘꓴꓽ ꓠꓯꓸꓼ ꓗꓪ ꓟ ꓬꓯꓼ ꓗꓳ ꓬꓲ ꓘꓴꓽ ꓠꓯꓸꓼ ꓗꓪ ꓟ ꓠꓬ ꓕꓱ ꓡꓱ ꓝꓴ ꓓꓳ ꓡ ꓥ ꓥ꓿ ꓮ ꓕꓯ ꓕꓱ ꓟ ꓬꓲ-ꓡꓲ-ꓟꓲ ꓟꓳꓻ ꓟ ꓠꓬ ꓖꓳ ꓪꓴꓸ ꓕꓲ ꓛꓱꓽ ꓗꓪ ꓟꓳꓻ ꓓꓴ ꓠꓬ ꓬꓲ-ꓢꓷ-ꓡꓰ ꓟꓵꓽ ꓖꓳ ꓪꓴꓸ ꓗꓪ ꓥ꓿ ꓖꓳ ꓪꓴꓸ ꓗꓪ ꓠꓬ ꓝꓴ ꓔꓬ ꓟ ꓮꓸ ꓡꓴꓽ ꓕꓲ ꓟ ꓟꓳꓻ ꓓꓴ꓿ ꓮ ꓕꓯ ꓝꓴ ꓔꓬ ꓟ ꓝꓴ ꓔꓬ ꓢꓲ ꓧꓳꓸ ꓡ ꓠꓸ ꓗꓹ ꓟ ꓮꓸ ꓡꓴꓽ ꓕꓱ ꓡꓱ ꓐꓯˍ ꓥ꓿ ꓝꓴ ꓔꓬ ꓟ ꓧꓳꓸ ꓡ ꓦ ꓗꓹ ꓟ ꓮꓸ ꓡꓴꓽ ꓕꓱ ꓟ ꓠꓬ 13 ꓝꓲꓸ ꓗꓪ ꓐꓰ 16 ꓝꓲꓸ ꓥ꓿ ꓕꓲ ꓕꓱ 13 ꓗꓪ ꓐꓰ 16 ꓧꓳꓸ ꓡ ꓠꓸ ꓗꓹ ꓟ ꓝꓴ ꓔꓬ ꓟ ꓮꓸ ꓡꓴꓽ ꓕꓲ ꓟ ꓟꓳꓻ ꓙꓳ꓿ ꓮ ꓡꓲ ꓕꓲ ꓛꓱꓽ ꓗꓪ ꓟꓳꓻ ꓐꓯ ꓕꓯ ꓖꓳ ꓪꓴꓸ ꓗꓪ ꓟꓳꓻ ꓙꓳ ꓥ꓿ 13 ꓝꓲꓸ ꓗꓪ ꓐꓳ ꓓꓳ ꓥ꓿ ꓖꓳ ꓟꓶ ꓔꓯ ꓟꓳꓸ ꓧꓳꓸ ꓡ ꓠꓸ ꓗꓹ ꓙꓳ꓿ ꓖꓳ ꓪꓴꓸ ꓗꓪ ꓠꓬ ꓠꓬꓲ ꓮꓸ ꓡꓴꓽ ꓕꓲ ꓒꓯꓼ ꓙꓳ ꓫꓵꓽ꓿ ꓮ ꓕꓯ ꓮꓸ ꓡꓴꓽ ꓕꓱ ꓟ ꓬꓲ ꓝꓴ ꓔꓬ ꓝꓴ ꓔꓬ ꓢꓲ ꓠꓬꓲ ꓕꓱ ꓖꓳ ꓟꓶ ꓔꓯ ꓢꓲ ꓧꓳꓸ ꓡ ꓠ ꓗꓹ ꓫꓵ꓿ ꓖꓳ ꓟꓶ ꓗꓪ ꓧꓳꓸ ꓩꓴ ꓡ ꓓꓴ ꓬꓰ ꓓꓴ꓿ ꓖꓳ ꓟꓶ ꓗꓪ ꓠꓬ ꓫꓵ ꓟꓵ ꓓ ꓬꓴ-ꓔ ꓟꓵ ꓓ ꓫꓵ ꓥ ꓥ꓿ ꓖꓳ ꓪꓴꓸ ꓗꓪ ꓠꓬ ꓬꓲ-ꓢꓷ-ꯂꓰ ꓟꓵ꓾ ꓖꓳ ꓟꓶ ꓗꓪ ꓠꓬ ꓬꓴ-ꓔ ꓟꓵ꓿ ꓮ ꓕꓽ ꓠꓬꓲ ꓬꓲ-ꓢꓷ-ꯂꓰ ꓟꓵ ꓗꓪ ꓮ ꓡꓴꓽ ꓕꓱ ꓟ ꓠꓬ ꓝꓴ ꓔꓬ ꓢꓲ ꓠꓬꓲ ꓕꓱ ꓡꓱ ꓙꓱ-ꓣꓴ-ꓢ-ꓡꓱ ꓕꓲ ꓛꓱꓽ ꓗꓪ ꓬꓴ-ꓔ ꓟꓵ ꓗꓪ ꓧꓳꓸ ꓡ ꓠꓸ ꓕꓱ ꓡꓱ ꓗꓹ ꓙꓳ꓿ ꓧꓳꓸ ꓩꓴ ꓡ ꓓꓴ ꓬꓰ ꓙꓳ꓿ ꓝꓴ ꓔꓬ ꓟ ꓮ ꓡꓴꓽ ꓕꓱ ꓟ ꓧꓳꓸ ꓩꓴ ꓡ ꓓꓴ ꓬꓰ ꓙꓳ꓿ ꓦ ꓐꓬꓱꓽ ꓗꓪ ꓕꓱ ꓡꓱ ꓟꓳꓻ ꓙꓳ꓿ ꓕꓲ ꓕꓱ 14 ꓗꓪ ꓐꓰ 19 ꓗꓪ ꓐꓯ ꓕꓯ 14 ꓗꓪ ꓐꓰ 16 ꓗꓪ ꓛꓲ ꓟꓲ ꓐꓯ ꓛꓳ꓿ ꓖꓳ ꓪꓴꓸ ꓗꓪ ꓐꓰ ꓬꓴ-ꓔ ꓟꓵꓽ ꓗꓪ ꓐꓬ ꓡꓰ ꓝꓲ ꓢꓴ꓾ ꓐꓬ ꓡꓰ ꓝꓲ ꓠ ꓗꓹ ꓟ꓾ ꓐꓬ ꓡꓰ ꓝꓲ ꓓꓴ ꓬꓰ ꓟ ꓞꓳ ꓫꓵꓽ ꓕꓲ ꓫꓵꓽ ꓝꓲ ꓩꓴ ꓡ ꓥ ꓓꓴ꓿ ꓖꓳ ꓡꓱ ꓠꓬꓲ ꓦ ꓐꓬꓱꓽ ꓕꓱ ꓟ ꓠꓬ ꓖꓳ ꓪꓴꓸ ꓗꓪ ꓐꓰ ꓡꓻ ꓟ ꓬꓴ-ꓔ ꓟꓵꓽ ꓔꓯ ꓐꓬ ꓡꓰ ꓝꓲ ꓢꓴ ꓞꓳ ꓫꓵꓽ ꓕꓱ ꓟ ꓔꓯ ꓐꓯ ꓫꓵꓽ ꓥ꓿ ꓕꓱ ꓗꓪ ꓐꓯ ꓟ ꓠꓬ ꓬꓴ-ꓔ ꓟꓵꓽ ꓔꓯ ꓥ ꓐꓬ ꓡꓰ ꓝꓲ ꓠꓹ ꓟ ꓞꓳ ꓫꓵꓽ ꓝꓲ ꓩꓴ ꓡ ꓠꓴ ꓥ꓿ ꓕꓱ ꓡꓱ ꓐꓯ ꓫꓵꓽ ꓥ꓿ ꓦ ꓐꓬꓱꓽ ꓕꓱ ꓟ ꓬꓲ ꓟꓸ ꓟꓲ ꓮ ꓡꓴꓽ ꓕꓲ ꓒꓯꓼ ꓢꓲ ꓠꓬꓲ ꓮ ꓡꓴꓽ ꓕꓱ ꓟ ꓕꓱ ꓡꓱ ꓧꓳꓸ ꓡ ꓦ꓾ ꓝꓴ ꓔꓬ ꓫꓵꓽ ꓮ ꓡꓴꓽ ꓕꓱ ꓡꓱ ꓧꓳꓸ ꓡ ꓦ ꓗꓹ ꓓꓴ ꓖꓳ ꓟꓶ ꓔꓯ ꓢꓲ ꓧꓳꓸ ꓩꓴ ꓡ ꓥꓳ ꓓꓴ꓿ ꓮꓸ ꓫꓵ ꓔꓯ ꓐꓯ ꓐꓯ ꓔꓯ ꓖꓳ ꓪꓴꓸ ꓗꓪ ꓐꓰ ꓬꓴ-ꓔ ꓟꓵꓽ ꓔꓯ ꓐꓬ ꓡꓰ ꓝꓲ ꓢꓴ ꓞꓳ ꓫꓵꓽ ꓖꓳ ꓟꓶ ꓗꓪ ꓓꓵꓽ ꓡ ꓥꓳ ꓕꓱ ꓡꓱ ꓐꓯ ꓫꓵꓽ꓿ ꓬꓲ ꓟꓸ ꓟꓲ ꓠꓬ ꓮꓸ ꓫꓵ ꓑꓶꓸ ꓓꓴ ꓕꓱ ꓡꓱ ꓦ ꓐꓬꓱꓽ ꓕꓱ ꓡꓱ ꓟꓳꓸ ꓖꓶ ꓐꓯ ꓕꓯ ꓬꓴ-ꓔ ꓟꓵꓽ ꓔꓯ ꓓꓶꓽ ꓢꓴ ꓐꓯ ꓥ ꓟꓲ ꓬꓲ-ꓢꓷ-ꓡꓰ ꓔꓯ ꓓꓶꓽ ꓢꓴ ꓐꓯ ꓥ ꓟꓲ ꓮ ꓡꓲ ꓗꓪ ꓚꓳ ꓡ꓾ ꓬꓲ ꓓꓳꓽ ꓚꓳ ꓓꓯ ꓡ꓾ ꓬꓲ ꓖꓴꓽ ꓚꓳ ꓡ꓾ ꓖꓳ ꓪꓴꓸ ꓕꓲ ꓛꓱꓽ ꓗꓪ ꓚꓳ ꓡ ꓫꓵꓽ ꓥ ꓥ꓿ ꓛꓴꓽ ꓙꓳ ꓢꓴ ꓡ ꓟ ꓠꓬ ꓖꓳ ꓪꓴꓸ ꓗꓪ ꓚꓳ ꓡ ꓫꓵꓽ꓿ ꓛꓴꓽ ꓙꓳ ꓢꓴ ꓖꓳ ꓪꓴꓸ ꓗꓪ ꓐꓰ ꓡꓻ ꓡꓳ ꓥ꓿ ꓕꓱ ꓡꓱ ꓐꓯ ꓫꓵꓽ ꓥ ꓥ꓿ ꓖꓳ ꓡꓱ ꓠꓬꓲ ꓬꓲ-ꓢꓷ-ꓡꓰ ꓔꓯ ꓓꓶꓽ ꓢꓴ ꓬꓹ-ꓫꓵ ꓕꓱ ꓟ ꓟꓲ ꓖꓳ ꓪꓴꓸ ꓗꓪ ꓚꓳ ꓡ ꓥ ꓥ꓿ ꓠꓬꓲ ꓡꓳ ꓪꓴꓸ ꓟꓵꓽ ꓗꓪ ꓚꓳ ꓖꓳ ꓪꓴꓸ ꓟꓵꓽ ꓗꓪ ꓚꓳ ꓬꓯꓼ ꓡ ꓢꓴ ꓓꓶꓽ ꓡ ꓫꓵꓽ꓿ ꓮ ꓟꓶ ꓙꓱ-ꓣꓴ-ꓢ-ꓡꓱ ꓔꓯ ꓐꓬ ꓡꓰ ꓝꓲ ꓢꓴ ꓐ-ꓐꓲ-ꓡꓶ ꓬꓲ ꓟꓯꓼ ꓕꓱ ꓟ ꓥ ꓟꓲ ꓠꓴ ꓖꓳ ꓪꓴꓸ ꓗꓪ ꓚꓳ ꓡ ꓠꓴ꓾ ꓖꓳ ꓪꓴꓸ ꓟꓵꓽ ꓗꓪ ꓚꓳ ꓓꓵꓽ ꓡ ꓢꓲ ꓠꓬꓲ ꓙꓱ-ꓣꓴ-ꓢ-ꓡꓱ ꓗꓪ ꓡ ꓢꓲ ꓓꓶꓽ ꓡ ꓥꓳ꓿ ꓔꓯ ꓙꓱ-ꓣꓴ-ꓢ-ꓡꓱ ꓠꓬ ꓐꓬ ꓡꓰ ꓥꓳ꓿ ꓕꓱ ꓡꓱ ꓐꓯ ꓥ꓿ ꓧꓳꓸ ꓩꓴ ꓡ ꓟ ꓮ ꓡꓴꓽ ꓠꓬ ꓛꓴꓽ ꓙꓳ ꓢꓴ ꓡ ꓟ ꓖꓳ ꓟ ꓔꓯ ꓔꓯꓺ ꓔ ꓫꓵꓽ ꓥ ꓥ꓿ ꓮ ꓔꓯ ꓛꓴꓽ ꓙꓳ ꓢꓴ ꓠꓬ ꓕꓯ ꓟꓲ ꓖꓳ ꓪꓴꓸ ꓗꓪ ꓚꓳ ꓡ ꓫꓵꓽ꓿ ꓚꓱꓹ ꓬꓲ ꓓꓳꓽ ꓗꓪ ꓚꓳ ꓟꓽ ꓓꓯ ꓡ꓿ ꓗꓪ ꓐꓶ ꓓꓳ ꓐꓶ ꓓꓵꓽ ꓗꓪ ꓚꓬꓴˍ ꓟꓲ ꓟꓽ ꓡ꓿ ꓮ ꓕꓯ ꓡ ꓥ ꓟꓲ ꓖꓳ ꓪꓴꓸ ꓗꓪ ꓚꓬꓴˍ ꓡꓰ ꓡ ꓫꓵ ꓬꓲ ꓡ ꓒꓲꓼ ꓥ ꓫꓵ꓿ ꓪ ꓐꓳ ꓓꓳ ꓬꓲ-ꓙꓲ ꓪ ꓔꓲ ꓒ ꓘꓶꓻ ꓟꓶ ꓫꓵ ꓗꓪ ꓬꓹ-ꓫꓵ ꓔꓯ ꓬꓰ ꓙ ꓢꓲ ꓐ-ꓐꓲ-ꓡꓶ ꓔꓯ ꓓꓶꓽ ꓠꓹ ꓟ ꓕꓱ ꓡꓱ ꓙꓰˍ ꓕꓯ ꓥ ꓟꓲ ꓗꓪ ꓬꓲ-ꓢꓷ-ꓡꓰ ꓟꓵꓽ ꓬꓲ ꓘꓶꓽ ꓬꓲ ꓘꓶꓽ ꓬꓲ ꓘꓶꓽ ꓡ ꓢꓲ ꓠꓬ ꓓꓯ ꓡꓳ ꓫꓵꓽ ꓥ ꓥ꓿ ꓮ ꓕꓯ ꓠꓱꓺ ꓖꓳ ꓪꓴꓸ ꓗꓪ ꓙꓰˍ ꓫꓵꓽ꓿ ꓮ ꓕꓯ ꓖꓳ ꓪꓴꓸ ꓗꓪ ꓔꓬ ꓟ ꓟꓯꓼ ꓐꓴ ꓡ ꓥ ꓟꓲ ꓛꓴꓽ ꓜꓲ ꓢꓴ ꓡ ꓥ ꓟꓲ ꓖꓳ ꓪꓴꓸ ꓗꓪ ꓠꓬꓲ ꓬꓲ-ꓢꓷ-ꓡꓰ ꓟꓵꓽ ꓕꓲ ꓛꓱꓽ ꓗꓪ ꓙꓳ ꓙꓳ ꓑꓳꓸ ꓬꓯꓼ ꓡ ꓫꓵꓽ꓿ ꓬꓴ-ꓔ ꓟꓵꓽ ꓗꓪ ꓡ ꓢꓴ ꓠꓬ ꓖꓳ ꓪꓴꓸ ꓚꓬꓴ ꓡ ꓥꓳ ꓐꓯˍ ꓟ ꓬꓲ-ꓢꓷ-ꓡꓰ ꓓꓴ ꓦ ꓐꓬꓱꓼ ꓠꓬꓲꓽ ꓟ ꓕꓱ ꓡꓱ ꓟꓳꓸ ꓖꓶ ꓔ ꓫꓵꓽ ꓥ ꓥ꓿ ꓕꓲ ꓟ ꓥꓳ ꓐꓯˍ ꓠꓬ ꓪꓴ-ꓢ ꓡꓰ ꓐꓯ ꓔ ꓟ ꓠꓬ ꓐꓲ ꓡ ꓥꓳ꓿ ꓬꓲ ꓝꓲꓸ ꓖꓳ ꓟ ꓔꓯ ꓪꓴ-ꓢ ꓡꓳꓸ ꓠꓬ ꓔꓬ ꓥ꓾ ꓧꓪꓸ ꓛꓲꓽ ꓛꓲꓽ ꓡꓳꓸ ꓠꓬ ꓔꓬ ꓥ ꓕꓱ ꓡꓱ ꓐꓯˍ ꓫꓵꓽ꓿ ꓠꓬꓲꓽ ꓥꓳ ꓐꓯˍ ꓠꓬ ꓬꓴ-ꓔ ꓟꓵꓽ ꓔꓯ ꓐꓬ ꓡꓰ ꓝꓲ ꓢꓴ꓾ ꓙꓱ-ꓣꓴ-ꓢ-ꓡꓱ ꓔꓯ ꓐꓬ ꓡꓰ ꓝꓲ ꓢꓴ ꓕꓱ ꓟ ꓠꓬ ꓖꓳ ꓪꓴꓸ ꓗꓪ ꓚꓬꓴ ꓡ ꓥꓳ ꓕꓱ ꓡꓱ ꓐꓯ ꓔ ꓫꓵꓽ꓿ ꓮ ꓕꓯ ꓪꓵꓼ ꓡꓲ ꓪꓵꓼ ꓡꓲ ꓐꓯˍ ꓟ ꓐꓰ ꓐꓲ ꓡ ꓟ ꓔꓯ ꓩꓴ ꓠꓬꓲ ꓔꓯ ꓐꓯˍ ꓟ ꓠꓬ ꓬꓲ ꓟꓸ ꓟꓲꓽ ꓬꓲ-ꓢꓷ-ꓡꓰ ꓐꓯ ꓘꓶꓽ ꓟ ꓥ꓿ ꓚꓰ ꓥꓳꓽ ꓗꓪ ꓟ ꓐꓯ ꓘꓶꓽ ꓟ ꓪꓵꓼ ꓡꓲ ꓡꓯꓼ ꓗꓸ ꓐꓯˍ ꓟ ꓬꓲ ꓟꓸ ꓟꓲꓽ ꓥꓳ ꓐꓯˍ ꓠꓬ ꓪꓴ-ꓢ ꓐꓯ ꓘꓶꓽ ꓐꓲ ꓡ ꓟ ꓔꓯ ꓩꓴ ꓠꓬꓲ ꓔꓯ ꓐꓯˍ ꓟ ꓬꓲ ꓟꓸ ꓟꓲꓽ ꓙꓳˍ ꓫꓵꓽ꓿ ꓕꓲ ꓘꓶꓽ ꓟ ꓬꓲ ꓟꓸ ꓟꓲꓽ ꓖꓳ ꓡꓱ ꓙꓳˍ ꓫꓵꓽ꓿ ꓪꓵꓼ ꓡꓲ ꓡꓯꓼ ꓗꓸ ꓐꓯˍ ꓟꓲ ꓐꓯ ꓬꓰˍ꓿ ꓖꓳ ꓡꓱ ꓟꓲ ꓪꓴ-ꓢ ꓐꓯ ꓘꓶꓽ ꓐꓲ ꓡ ꓟ ꓔꓯ ꓟꓲ ꓐꓯ ꓬꓰˍ ꓫꓵꓽ꓿ ꓖꓳ ꓡꓱ ꓠꓬꓲ ꓪꓵꓼ ꓡꓲ ꓡꓯꓼ ꓗꓸ ꓟꓳꓸ ꓖꓶˍ ꓟ ꓠꓬ ꓪꓴ-ꓢ ꓐꓯ ꓘꓶꓽ ꓐꓲ ꓡꓳ꓿ ꓐꓲ ꓡ ꓥꓳ ꓬꓲ ꓝꓲꓸ ꓛꓲ ꓡ ꓕꓯ ꓪꓵꓼ ꓡꓲ ꓢꓶꓽ ꓟꓲ ꓡ ꓟ ꓡꓰ ꓐꓰ ꓕꓱ ꓟ ꓟꓲ ꓬꓲ ꓝꓲꓸ ꓛꓲ ꓡ ꓕꓯ ꓪꓴ-ꓢ ꓐꓯ ꓘꓶꓽ ꓟꓲ ꓐꓲ ꓡ ꓥꓳ ꓐꓯˍ ꓟ ꓬꓲ ꓒꓶꓻ ꓘꓶꓽ ꓥ ꓫꓵꓽ ꓥ꓿ ꓮ ꓕꓯ ꓮ ꓡꓴꓽ ꓕꓱ ꓟ ꓠꓬ ꓪꓴ-ꓢ ꓡꓰ ꓐꓯ ꓟꓴ ꓘꓶꓽ ꓮ ꓡꓴꓽ ꓘꓴꓽ ꓗꓪ ꓗꓷ ꓔ ꓟ ꓠꓬ ꓞꓹ ꓟ ꓠꓽ ꓥ ꓔꓴ ꓝꓴ ꓔꓬ ꓫꓵꓽ ꓥꓳ ꓐꓯˍ ꓠꓬ ꓞꓹ ꓟ ꓠꓽ꓿ ꓖꓳ ꓟ ꓧꓳꓸ ꓕꓲ ꓩꓴ ꓡ ꓟ ꓐꓯˍ ꓠꓬ ꓮꓽ ꓟ ꓟꓲ ꓬꓲ ꓗꓴꓸ ꓙꓲ ꓥ ꓡꓯꓽ ꓟ ꓠꓽ ꓥ꓿ ꓔꓶꓸ ꓞꓹ ꓟ ꓠꓽ ꓐꓬ ꓡꓰ ꓝꓲ ꓢꓴ ꓠꓬ ꓖꓳ ꓪꓴꓸ ꓗꓪ ꓚꓬꓴ ꓡ ꓥꓳ ꓐꓯˍ ꓟ ꓬꓲ ꓒꓶꓻ ꓘꓶꓽ ꓥ ꓫꓵꓽ꓿ ꓦ ꓐꓬꓱꓽ ꓕꓲ ꓠꓬꓲꓽ ꓟ ꓟ ꓥ꓿ 16 ꓝꓲꓸ ꓗꓪ ꓡꓰ ꓐꓯ ꓵ ꓠꓬ ꓥꓪ ꓑ ꓫꓬꓼ ꓐꓴ ꓠꓬ ꓥꓶˍ ꓟ ꓬꓲꓼ ꓢꓲ ꓥꓪ ꓔꓯ ꓡꓳ ꓒꓲꓹ ꓢꓲ ꓠꓬꓲ ꓠꓱꓸ ꓐꓯꓼ ꓢꓲ ꓔꓯ ꓫꓳꓸ ꓛꓴ ꓪꓴꓽ ꓢꓲ ꓠꓬꓲ ꓬꓲ ꓪꓽ ꓚꓲ ꓛꓬ ꓡꓯꓼ ꓐꓯ ꓡꓰ ꓫꓬꓹ ꓔ ꓟ ꓠꓲꓽ ꓐꓬꓱꓽ ꓔꓯ ꓪꓴꓸ ꓓꓵ ꓕꓱꓼˍ ꓠꓬꓲ ꓬꓲ ꓪꓽ ꓔꓯ ꓥꓪ ꓟꓸ ꓙꓽˍ ꓥꓳ꓿ ꓕꓱ ꓗꓪ ꓮ ꓡꓴꓽ ꓕꓱ ꓟ ꓧꓳꓸ ꓩꓴ ꓡ ꓠꓴ ꓟ ꓕꓱ ꓟ ꓠꓬ ꓪꓴ-ꓢ ꓔꓯ ꓪꓴꓸ ꓓꓵ ꓟꓽ ꓕꓱꓼ ꓔꓬ ꓓꓴ꓿ ꓡꓯꓼ ꓒꓯꓹ ꓡꓰ ꓫꓬꓹ ꓔ ꓟ ꓠꓲꓽ ꓐꓬꓱꓽ ꓕꓱ ꓟ ꓔꓯ ꓪꓴꓸ ꓓꓵ ꓕꓱꓼ ꓔꓬ ꓣꓱꓽ ꓙ ꓔꓬ ꓓꓴ꓿ ꓕꓱ ꓟ ꓑꓶꓸ ꓓꓴ ꓟꓸ ꓙꓽˍ ꓥꓳ ꓐꓯˍ ꓟ ꓢꓷꓸ ꓡꓰ ꓓꓴ ꓥ ꓥ ꓕꓱ ꓗꓪ ꓝꓴ ꓔꓬ ꓟ ꓮ ꓡꓴꓽ ꓧꓳꓸ ꓩꓴ ꓡ ꓐꓰ ꓬꓰˍ ꓟ ꓖꓳ ꓟ ꓠꓬ ꓟꓸ ꓙꓽ ꓓꓴ ꓔꓯ ꓐꓯ ꓔꓬ꓾ ꓐꓬ ꓡꓰ ꓓꓴ ꓔꓯ ꓐꓯ ꓔꓬ ꓥ꓿ ꓢꓲ ꓐꓬꓱꓽ ꓔꓯ ꓣꓱꓽ ꓙˍ ꓟ ꓪꓴ-ꓢ ꓟꓽ ꓗꓹ ꓛꓲ ꓙꓳ ꓥ꓿ ꓖꓳ ꓡꓱ ꓠꓬꓲ ꓪꓴ-ꓢ ꓠꓬ ꓢꓲ ꓟꓵˍ ꓟ ꓪꓴ-ꓢ ꓕꓱ ꓡꓱ ꓐꓯˍ ꓥ꓿ ꓢꓲ ꓟꓵˍ ꓟ ꓪꓴ-ꓢ ꓐꓯˍ ꓟ ꓠꓬ ꓪꓴ-ꓢ ꓕꓲ ꓣꓳ ꓔꓯˍ ꓡꓰ ꓪꓴꓸ ꓓꓵ ꓕꓱ ꓟ ꓐꓯ ꓪꓴ-ꓢ ꓠꓲꓹ ꓒꓴˍ ꓫꓵꓽ꓿ ꓠꓱꓸ ꓐꓯꓼ ꓕꓲ ꓫꓵꓽ ꓔꓯ ꓪꓴꓸ ꓓꓵ ꓕꓱ ꓟ ꓐꓯ ꓪꓴ-ꓢ ꓠꓬ ꓢꓲ ꓟꓵˍ ꓥ ꓐꓯˍ ꓫꓵꓽ꓿ ꓟꓽ ꓠꓲꓹ ꓒꓴ ꓟꓸ ꓙꓽˍ ꓥꓳ ꓕꓱ ꓡꓱ ꓐꓯˍ ꓫꓵꓽ ꓥ꓿ ꓥꓪꓽ ꓮ ꓠꓯꓸ ꓧꓪ ꓥꓪꓽ ꓥ꓿ 17 ꓗꓪ ꓐꓰ 19 ꓝꓲ ꓘꓶꓽ ꓖꓶˍ ꓟ ꓦ ꓐꓬꓱꓽ ꓟꓳꓸ ꓖꓶ ꓗꓷ ꓗꓸ ꓠꓯꓸ ꓠꓬ ꓝꓲ ꓘꓶꓽ ꓖꓶˍ ꓥ ꓥ꓿ 17 ꓗꓪ ꓐꓰ 19꓾ 17 ꓵ ꓡꓰ ꓥ ꓮ ꓡꓲ ꓐꓯˍ꓾ 19 ꓗꓪ ꓛꓲ ꓵˍ ꓟꓲ ꓓꓻ ꓥꓳ꓿ ꓮ ꓟꓶ ꓠꓴ ꓘꓴ ꓢꓲ ꓕꓽ ꓗꓷ ꓗꓷ ꓢꓲ ꓠꓬꓲ ꓠꓴ ꓔꓯ ꓥꓪ ꓞꓳ ꓪꓽ ꓖꓶˍ ꓟ ꓮꓽ ꓙꓵ ꓬꓲ ꓪꓽ ꓔꓯ ꓐꓬ ꓖꓶ ꓬꓰ꓿ ꓬꓲ ꓪꓽ ꓔꓯ ꓥꓪ ꓕꓽ ꓙꓳ ꓟꓽ ꓥ ꓠꓬ ꓬꓲ ꓪꓽ ꓟꓲꓽ ꓠꓬ ꓗꓪ ꓥꓪ ꓡꓰ ꓠꓴ ꓔꓯ ꓙꓳꓽ ꓠꓲꓹ ꓠꓲ ꓞꓲ ꓥꓳ꓿ ꓬꓲ ꓠꓹ ꓡꓴꓽ ꓔ ꓪ ꓔꓲ ꓐꓴ ꓐꓰ ꓐꓳ ꓗꓪ ꓟ ꓪꓴꓸ ꓓꓵ ꓢꓴ ꓐꓴ ꓐꓰ ꓬꓲ ꓒ ꓐꓴ ꓐꓰ ꓙꓱꓽ ꓙꓱ ꓗꓪ ꓟ ꓑ ꓙꓰ ꓐꓴ ꓔꓯ ꓔꓳꓹ ꓠꓹ ꓟ ꓬꓲ ꓠꓬꓲ ꓥꓪ ꓡꓰ ꓠꓴ ꓔꓯ ꓔꓬ ꓔꓳꓸ ꓔ ꓟ ꓡꓳ ꓐꓰ ꓗꓪ ꓪꓴꓽ ꓜꓲ ꓘꓴ ꓐꓰ ꓜꓲꓽ ꓙꓬ ꓔꓬ ꓝꓲꓳ꓿ ꓬꓲ ꓪꓽ ꓠꓬ ꓠꓴ ꓔꓯ ꓔꓳꓹ ꓠꓲ ꓠꓴ ꓔꓯ ꓧꓪꓸ ꓬꓲꓼ ꓟꓽ ꓞꓳ꓿ ꓮ ꓡꓲ ꓐꓯ ꓠꓬ ꓠꓴ ꓔꓯ ꓚꓬꓴ ꓠꓹ ꓟ ꓥꓪ ꓠꓬ ꓠꓴ ꓡꓰ ꓔꓬ ꓥꓳ꓿ ꓕꓱ ꓟ ꓠꓬ ꓢꓲ ꓒꓽ ꓬꓲ ꓪꓽ ꓥꓪ ꓔꓯ ꓔꓳꓹ ꓥꓳ꓿ ꓔꓯ ꓪꓴ-ꓢ ꓡꓰ ꓬꓲ-ꓡꓲ-ꓟꓲ ꓔꓯ ꓝꓲˍ ꓟ ꓠꓬ ꓟꓽ ꓙꓳ ꓙꓳ ꓐꓯ ꓖꓶ ꓓꓴ ꓥ꓿ ꓪꓴ-ꓢ ꓡꓰ ꓬꓲ ꓔꓯ ꓖꓶ ꓔ ꓟ ꓐꓯ ꓘꓶ꓾ ꓗꓷ ꓖꓶ ꓔ ꓟ ꓐꓯ ꓘꓶ ꓕꓱ ꓟ ꓔꓯ ꓟꓽ ꓙꓳ ꓙꓳ ꓐꓯ ꓖꓶ꓿ ꓪꓴ-ꓢ ꓠꓬ ꓐꓲ ꓡ ꓟ ꓔꓯ ꓡꓳ ꓠꓬꓹ ꓔꓬ ꓥ꓿ ꓧꓪꓸ ꓛꓲ ꓛꓲ ꓟꓽ ꓙꓳ ꓙꓳ ꓚ ꓟꓸ ꓖꓶ ꓕꓱ ꓡꓱ ꓐꓯˍ ꓥ꓿ ꓠꓬꓲꓸ ꓠꓬꓲ ꓣꓳ ꓙꓳˍ ꓟ ꓪꓴ-ꓢ ꓐꓯ ꓘꓶˍ ꓟꓲ ꓣꓳ ꓕꓱ ꓡꓱ ꓚ ꓠ ꓗꓹ ꓫꓵꓽ ꓥ ꓥ꓿ ꓪ ꓔꓲ ꓔꓯ ꓖꓶ ꓚ ꓖꓶ꓾ ꓔꓲ ꓒ ꓐꓴ ꓔꓯ ꓖꓶ ꓚ ꓖꓶ ꓕꓱ ꓡꓱ ꓐꓯˍ ꓥ꓿ ꓑ ꓫꓬꓼ ꓐꓴ ꓔꓯ ꓖꓶ ꓚ ꓖꓶ꓾ ꓟꓽ ꓙꓳ ꓙꓳ ꓚ ꓖꓶ꓿ ꓪ ꓕꓯ ꓬꓲ ꓪꓽ ꓔꓯ ꓬꓲ ꓪꓽ ꓡꓰ ꓔꓳꓹ ꓡ ꓟ ꓔꓯ ꓠꓴ ꓕꓽ ꓙꓳ ꓕꓱ ꓡꓱ ꓐꓯ ꓫꓵꓽ ꓥ꓿ ꓪꓴ-ꓢ ꓠꓴ ꓐꓰ ꓔꓬ ꓟ ꓡꓰ ꓟꓽ ꓞꓲ ꓠꓴ ꓔꓯ ꓠꓬ ꓚꓬꓹ ꓒꓬꓱꓼ ꓡ ꓝꓲˍ ꓥꓳ ꓣꓳ꓿ ꓚꓬꓹ ꓚꓳꓸ ꓔ ꓟ ꓡꓳ ꓒꓱ ꓡꓰ ꓐꓰ ꓒꓬꓱꓼ ꓡ ꓝꓲˍ ꓥꓳ ꓣꓳ꓿ ꓚꓬꓹ ꓐꓯˍ ꓟ ꓠꓬ ꓐꓱ ꓕꓴꓽ ꓔ ꓫꓵꓽ ꓔꓯ ꓟꓽ ꓐꓯ ꓥ꓿ ꓐꓱ ꓕꓴꓽ ꓔ ꓟ ꓠꓬ ꓟꓽ ꓕꓶꓻ꓿ ꓚꓬꓹ ꓐꓯˍ ꓟ ꓠꓬ ꓮꓸ ꓜꓶꓻ ꓔ ꓫꓵꓽ ꓥ ꓥ꓿ ꓮꓸ ꓓꓽ ꓟ ꓡꓰ ꓜꓶꓻ ꓔ ꓫꓵꓽ꓿ ꓛꓴꓽ ꓙꓳ ꓢꓴ ꓡ ꓕꓯ ꓢ ꓢ ꓕꓲ ꓓꓵꓽ ꓐꓬꓱꓽ ꓩꓴ ꓗꓷ ꓟꓽ ꓓ꓿ ꓮꓽ ꓘꓶꓸ ꓕꓶˍ ꓟ ꓚꓬꓹ ꓥ ꓙꓳ꓿ ꓚꓬꓹ ꓒꓬꓱꓼ ꓡ ꓝꓲˍ ꓥꓳ꓿ ꓕꓶꓻ ꓡꓰ ꓝꓲˍ ꓥꓳ ꓐꓯ ꓫꓵꓽ ꓥ꓿ ꓢꓴ ꓡꓰ ꓮ ꓟꓬ ꓛꓲ ꓔꓳꓹ ꓥ ꓟꓲ ꓠꓴ ꓔꓯ ꓢꓴ ꓟꓽ ꓔꓳꓹ ꓧꓪꓸ ꓡꓰ꓿ ꓖꓳ ꓡꓱ ꓠꓬꓲ ꓠꓴ ꓕꓽ ꓙꓳ꓿ ꓟꓽ ꓙꓳ ꓙꓳ ꓪꓴ-ꓢ ꓐꓯ ꓘꓶ ꓚ ꓟꓸ ꓖꓶ꓿ ꓔꓲ ꓒ ꓐꓴ ꓔꓯˍ ꓟꓲ ꓚ ꓟꓸ ꓖꓶ꓿ ꓪ ꓔꓲ ꓐꓴ ꓔꓯˍ ꓟꓲ ꓚ ꓟꓸ ꓖꓶ꓿ ꓢꓲꓽ ꓒ ꓐꓴ ꓔꓯˍ ꓟꓲ ꓚ ꓟꓸ ꓖꓶ꓿ ꓑ ꓫꓬꓼ ꓐꓴ ꓔꓯˍ ꓟꓲ ꓚ ꓟꓸ ꓖꓶ꓿ ꓬꓲ ꓪꓽ ꓔꓳꓹ ꓡ ꓟꓲ ꓠꓴ ꓕꓽ ꓙꓳ꓿ ꓠꓴ ꓔꓯ ꓠꓬ ꓚꓬꓹ ꓒꓬꓱꓼ ꓡ ꓝꓲˍ ꓥꓳ꓿ ꓧꓳꓺ ꓚꓬꓹ ꓫꓱ ꓫꓱˍ ꓥꓳ꓿ ꓕꓶꓻ ꓡꓰ ꓝꓲˍ ꓥꓳ꓿ ꓪꓴ-ꓢ ꓠꓴ ꓐꓰ ꓔꓬ ꓥꓳ ꓕꓱ ꓡꓱ ꓐꓯ ꓫꓵ꓿ ꓖꓳ ꓡꓱ ꓥ ꓟꓲ ꓟꓽ ꓙꓳ ꓙꓳ ꓟꓽ ꓚ ꓟꓸ ꓖꓶ ꓐꓷˍ ꓠꓬ ꓮ ꓡꓲ ꓗꓷ ꓡꓰ ꓥꓪ ꓐꓬ ꓡꓰ ꓟ ꓚꓬꓹ ꓡꓰ ꓐꓰ ꓗꓷ ꓡꓰ ꓥꓳ ꓐꓯ ꓫꓵ ꓥ꓿ ꓟꓽ ꓙꓳ ꓙꓳ ꓪꓴ-ꓢ ꓡꓰ ꓐꓯˍ ꓟ ꓡꓰ ꓐꓰ ꓟꓽ ꓐꓯ ꓖꓶ ꓐꓷˍ ꓠꓬ ꓪꓴ-ꓢ ꓠꓴ ꓔꓯ ꓟꓽ ꓔ ꓔꓬ꓾ ꓪꓴ-ꓢ ꓠꓴ ꓔꓯ ꓟꓽ ꓚꓬꓴ ꓙ꓿ ꓖꓳ ꓡꓱ ꓠꓬꓲ ꓬꓲ ꓪꓽ ꓡꓰ ꓠꓴ ꓔꓯ ꓧꓪꓸ ꓡꓰˍ ꓥꓳ꓿ ꓖꓳ ꓡꓱ ꓟꓲ ꓪꓴ-ꓢ ꓐꓯ ꓘꓶ ꓕꓱ ꓟ ꓟꓽ ꓙꓳ ꓙꓳ ꓚ ꓟꓸ ꓖꓶ ꓐꓷˍ ꓠꓬ ꓢꓴ ꓠꓴ ꓔꓯ ꓧꓪꓸ ꓡꓰ ꓟꓽ ꓓ꓾ ꓐꓯ ꓧꓪꓸ ꓡꓰ ꓟꓽ ꓓ꓾ ꓔꓳꓹ ꓧꓪꓸ ꓡꓰ ꓟꓽ ꓓ꓿ ꓕꓱ ꓡꓱ ꓐꓯ ꓫꓵꓽ ꓥ ꓥ꓿ ꓖꓳ ꓡꓱ ꓠꓬꓲ ꓝꓲ ꓘꓶꓽ ꓠꓬ ꓕꓱ ꓟ ꓥꓳ꓿ ꓠꓬꓲꓸ ꓠꓬꓲ ꓣꓳ ꓔꓯˍ ꓟꓲ ꓶꓼ ꓓꓳ ꓫꓱꓹ ꓓꓳ ꓚ ꓠꓹ ꓟ ꓝꓲ ꓘꓶꓽ ꓟꓽ ꓖꓶ ꓔ꓿ ꓖꓶ ꓔ ꓥ ꓥ꓿ ꓶꓼ ꓓꓳ ꓫꓱꓹ ꓓꓳ ꓚ ꓠꓹ ꓟ ꓝꓲ ꓘꓶꓽ ꓖꓶ ꓔ ꓫꓵꓽ꓿ ꓝꓲ ꓘꓶꓽ ꓖꓶ ꓔ ꓟ ꓖꓳ ꓟ ꓔꓯ ꓣꓳ ꓟꓽ ꓚ ꓔꓬ ꓟꓽ ꓐꓯ ꓔꓬ ꓟꓽ ꓬꓰ ꓔꓬ ꓐꓷˍ ꓠꓬ ꓛꓴꓽ ꓙꓳ ꓢꓴ ꓧꓪꓸ ꓡꓰˍ ꓥꓳ꓿ ꓖꓳ ꓡꓱ ꓟꓲ ꓝꓲ ꓘꓶꓽ ꓙꓳˍ ꓟ ꓡꓰ ꓐꓰ ꓣꓳ ꓟꓬꓱꓽ ꓬꓰ ꓢꓯꓼ ꓕꓵꓼ ꓐꓷˍ ꓠꓬ ꓣꓳ ꓧꓪꓸ ꓡꓰˍ ꓥꓳ꓿ ꓕꓱ ꓡꓱ ꓐꓯ ꓫꓵꓽ ꓥ ꓥ꓿ ꓘꓴ ꓜꓲ ꓞꓳ ꓕꓲ ꓟ ꓔꓶ ꓟꓶ ꓡꓰ ꓕꓯ ꓣꓳ ꓧꓪꓸ ꓡꓰˍ ꓟꓽ ꓧꓪꓸ ꓡꓰˍ꓿ ꓧꓪꓸ ꓡꓰˍ ꓥ ꓥ꓿ ꓧꓪꓸ ꓒꓬꓱ ꓕꓲ ꓟ ꓔꓶ ꓟꓶ ꓡꓰˍ ꓟ ꓡꓰ ꓐꓰ ꓗꓹ ꓫꓵꓽ꓿ ꓠꓲꓽ ꓟꓵꓽ ꓟ ꓕꓲ ꓘꓴꓸ ꓣꓳ ꓟꓶ ꓡꓰˍ ꓟ ꓐꓰ ꓕꓲ ꓡꓰˍ ꓟ ꓡ ꓥ꓿ ꓪꓴ-ꓢ ꓡꓰ ꓙꓲꓽ ꓡ ꓟ ꓕꓲ ꓔꓶꓸ ꓙꓳ ꓡ ꓫꓵꓽ꓿ ꓘꓴ ꓜꓲ ꓞꓳ ꓠꓬꓲꓽ ꓟ ꓔꓶ ꓡ ꓠꓬ ꓪꓴ-ꓢ ꓡꓰ ꓙꓲꓽ ꓡ ꓟ ꓠꓬꓲꓽ ꓔꓶꓸ ꓙꓳ ꓡ ꓫꓵꓽ꓿ ꓮ ꓡꓲ ꓟꓲ ꓣꓳ ꓪꓴ-ꓢ ꓟꓲꓽ ꓟꓽ ꓬꓰ ꓔꓬ ꓪꓴ-ꓢ ꓐꓯˍ ꓟ ꓟꓽ ꓟꓸ ꓖꓶ ꓔꓬ ꓐꓷˍ ꓠꓬ ꓠꓲꓽ ꓟꓵꓽ ꓕꓱ ꓟ ꓪ ꓜꓲ ꓪ ꓜꓲ ꓕꓶꓻ ꓡꓰˍ ꓫꓵꓽ꓿ ꓮ ꓕꓯ ꓣꓳ ꓠꓬ ꓫꓴꓻ ꓡꓰˍ ꓥꓳ꓿ ꓪꓴ-ꓢ ꓛꓴꓽ ꓙꓳ ꓢꓴ ꓠꓬ ꓧꓪꓸ ꓡꓰˍ ꓥꓳ꓿ ꓖꓳ ꓡꓱ ꓟꓲ ꓪꓴ-ꓢ ꓐꓯ ꓘꓶ ꓟꓽ ꓙꓳ ꓙꓳ ꓚ ꓟꓸ ꓖꓶ ꓐꓷˍ ꓠꓬ ꓣꓳ ꓠꓬ ꓪꓴ-ꓢ ꓡꓰ ꓕꓶꓻ ꓡꓰ ꓝꓲˍ ꓟ ꓚꓬꓹ ꓡꓰ ꓐꓰ ꓒꓬꓱꓼ ꓡ ꓢꓲ ꓠꓬꓲ ꓣꓳ ꓬꓲ ꓔ ꓟ ꓟꓬꓱꓽ ꓕꓱ ꓟ ꓔꓯ ꓪꓴ-ꓢ ꓡꓰ ꓕꓶꓻ ꓡꓰ ꓝꓲˍ ꓥꓳ꓿ ꓪꓴ-ꓢ ꓔ ꓙˍ ꓥꓳ꓿ ꓧꓪꓸ ꓡꓰˍ ꓥꓳ꓿ ꓕꓱ ꓡꓱ ꓐꓯˍ ꓟ ꓥ ꓥ꓿ ꓖꓳ ꓡꓱ ꓠꓬꓲ ꓪꓴ-ꓢ ꓡꓰ ꓝꓲˍ ꓟ ꓟꓬꓱꓽ ꓕꓱ ꓟ ꓔꓯ ꓠꓬ ꓣꓳˍ ꓟꓲ ꓬꓰ ꓠ ꓗꓹ꓾ ꓬꓲ-ꓡꓲ-ꓟꓲˍ ꓟꓲ ꓬꓲ ꓖꓳ ꓡꓱ ꓬꓰ ꓠ ꓗꓹ ꓥꓳ꓿ ꓪꓴ-ꓢ ꓝꓲ ꓔ ꓟ ꓔꓯ ꓣꓳ ꓬꓰˍ ꓐꓷˍ ꓠꓬ ꓔꓳꓹ ꓢꓴ ꓙꓳˍ ꓟꓲ ꓟꓽ ꓧꓪꓸ ꓡꓰ꓾ ꓛꓴꓽ ꓙꓳ ꓢꓴ ꓙꓳˍ ꓟꓲ ꓟꓽ ꓧꓪꓸ ꓡꓰ꓿ ꓮ ꓡꓲ ꓐꓯ ꓠꓬ ꓪꓴ-ꓢ ꓣꓳ ꓐꓰ ꓔꓬ꓾ ꓪꓴ-ꓢ ꓡꓰ ꓣꓳ ꓔꓯ ꓕꓶꓻ ꓡꓰ ꓝꓲˍ ꓥꓳ꓿ ꓕꓱ ꓡꓱ ꓐꓯˍ ꓟ ꓥꓳ ꓥ꓿ ꓮ ꓟꓶ ꓠꓬ ꓖꓳ ꓡꓱ ꓥꓪ ꓕꓲ ꓓꓽ ꓟ ꓠꓯꓸ ꓗꓪ ꓐꓰ ꓐ ꓐꓰ ꓕꓱ ꓟ ꓠꓬ ꓬꓴ-ꓔ ꓐꓴ ꓔꓯ ꓓꓰꓺˍ ꓟ ꓐꓯ ꓘꓶ꓿ ꓬꓲ ꓢꓯꓼ ꓔꓳꓹ ꓗꓷ ꓔ ꓓꓰꓽ ꓔꓳꓹ ꓗꓷ ꓔ ꓥ꓿ ꓟꓽ ꓔꓳꓹ ꓐꓯ ꓠꓬ ꓓꓰꓽ ꓟ ꓐꓯ ꓘꓶꓽ ꓡꓰ ꓗꓷ ꓡꓰ ꓗꓪ ꓥ ꓥ꓿ ꓬꓴ-ꓔ ꓐꓴ ꓔꓯ ꓓꓰꓽ ꓔꓬ ꓫꓵꓽ ꓟ ꓥ ꓥ꓿ ꓓꓰꓽ ꓔꓬ ꓫꓵꓽ꓿ ꓓꓰꓽ ꓐꓯ ꓕꓯ ꓛꓬ ꓖꓴ ꓐꓯ ꓟꓴ ꓖꓶ ꓟ ꓔꓯ ꓐꓯˍ ꓥ꓿ 2 ꓕꓱ 1 ꓗꓪ ꓐꓰ 37 ꓗꓪ ꓛꓲ꓿ ꓬꓲ ꓪꓴꓸ ꓕꓲ ꓫꓵꓽ ꓠꓬ ꓛꓬ ꓖꓴ ꓖꓳ ꓟꓴ ꓖꓶˍ ꓥ꓿ ꓐꓲ ꓕꓲ ꓗꓪ ꓛꓬ ꓖꓴ ꓖꓳ ꓟꓴ ꓖꓶˍ ꓟ 2 ꓕꓱ 1 ꓗꓪ ꓐꓰ 13 ꓗꓪ ꓛꓲ꓿ ꓬꓴ-ꓔ ꓐꓴ ꓛꓬ ꓗꓷ ꓟ ꓔꓯ ꓖꓳ ꓟꓴ ꓖꓶˍ ꓥ ꓓꓴ꓿ ꓬꓲ ꓪꓽ ꓛꓬ ꓖꓴ ꓠꓬ ꓫꓵꓽ ꓥ ꓐꓯ ꓕꓯ ꓬꓴ-ꓔ ꓡ ꓞꓳ ꓐꓴ ꓬꓲ ꓪꓽ ꓛꓬ ꓖꓴ ꓠꓬ ꓧꓳꓽ ꓢꓴ ꓡꓳꓸ ꓙ ꓢꓴ ꓪꓴ-ꓢ ꓔꓯ ꓐꓰ ꓧꓹ ꓙꓰꓳ ꓓꓴ꓿ ꓧꓳꓽ ꓢꓴ ꓡꓳꓸ ꓢꓴ ꓪꓴ-ꓢ ꓔꓯ ꓐꓰ ꓧꓹ ꓙꓰꓳ꓿ ꓬꓲ ꓪꓴꓸ ꓕꓲ ꓫꓵꓽ ꓐꓯ ꓟ ꓬꓲ ꓪꓽ ꓛꓬ ꓖꓴ ꓬꓲ ꓪꓽ ꓔꓯ ꓓꓰꓺ ꓟ ꓛꓬ ꓖꓴ ꓬꓲ ꓑꓶꓸ ꓠꓬ ꓫꓵꓽ ꓥ ꓐꓯ ꓕꓯ ꓧꓳꓽ ꓢꓴ ꓐꓴ ꓡꓳꓸ ꓢꓴ ꓐꓴ ꓪꓴ-ꓢ ꓔꓯ ꓐꓰ ꓧꓹ ꓙꓰꓳ ꓓꓴ꓿ ꓧꓳꓽ ꓢꓴ ꓡꓳꓸ ꓢꓴ ꓐꓯ ꓕꓯ ꓠꓬ ꓪ ꓔꓲ ꓣꓱꓽ ꓢꓴ ꓢꓲꓽ ꓒ ꓣꓱꓽ ꓢꓴ ꓔꓲ ꓒ ꓣꓱꓽ ꓢꓴ ꓕꓱ ꓕꓲ ꓐꓴ ꓟ ꓔꓯ ꓐꓯˍ ꓥ꓿ ꓪ ꓔꓲ ꓣꓱꓽ ꓢꓴ ꓢꓲꓽ ꓒ ꓣꓱꓽ ꓢꓴ ꓔꓲ ꓒ ꓣꓱꓽ ꓢꓴ ꓕꓱ ꓕꓲ ꓜꓴꓻ ꓟ ꓠꓬ ꓧꓳꓽ ꓢꓴ ꓡꓳꓸ ꓢꓴ ꓥ ꓫꓵꓽ꓿ ꓪꓴ-ꓢ ꓑ ꓫꓬꓼ ꓔꓯ ꓧꓳꓽ ꓢꓴ ꓡꓳꓸ ꓢꓴ꓿ ꓮ ꓕꓯ ꓖꓳ ꓕꓲ ꓜꓴꓻ ꓟ ꓪꓴ-ꓢ ꓔꓯ ꓐꓰ ꓧꓹ ꓙꓰꓳ ꓓꓴ꓿ ꓪꓴ-ꓢ ꓕꓵꓼ ꓪꓽ ꓗꓪ ꓐꓯ ꓕꓯ ꓠꓱꓸ ꓐꓯꓼ ꓢꓲ ꓙꓳ ꓟꓽ ꓓ ꓓꓴ ꓥ꓿ ꓠꓱꓸ ꓐꓯꓼ ꓔꓯ ꓪꓴꓸ ꓓꓵ ꓕꓵꓼ ꓟꓽ ꓓ꓿ ꓪꓴ-ꓢ ꓕꓲ ꓣꓳ ꓔꓯ ꓡꓰ ꓪꓴꓸ ꓓꓵ ꓕꓵꓼ ꓬꓲ ꓐꓬꓱꓽˍ ꓟꓲ ꓙꓳ ꓟꓽ ꓓ꓿ ꓬꓲ ꓟꓬꓱꓽˍ ꓟꓲ ꓞꓶꓻ ꓟꓽ ꓓ ꓥ꓿ ꓠꓱꓸ ꓐꓯꓼ ꓢꓲ ꓬꓲ ꓟꓬꓱ ꓕꓽ ꓞꓶ ꓔꓱꓹ ꓐꓯ ꓫꓵꓽ ꓥ꓿ ꓠꓴ ꓪꓽ ꓟꓷꓽ ꓠꓷꓹ ꓗꓪ ꓐꓰ ꓠꓱꓸ ꓐꓯꓼ ꓢꓲ ꓬꓲ ꓟꓬꓱ ꓕꓽ ꓞꓶ ꓓꓳ ꓡ ꓝꓲ꓿ ꓠꓱꓸ ꓐꓯꓼ ꓢꓲ ꓔꓯ ꓠꓴ ꓪꓽ ꓕꓽ ꓣꓱꓽ ꓙ꓿ ꓪꓴ-ꓢ ꓔꓯ ꓡꓰ ꓣꓱꓽ ꓙ꓿ ꓪꓴ-ꓢ ꓚꓱꓹ ꓗꓪ ꓫꓱꓽ ꓕꓱ ꓡꓱ ꓐꓯ ꓔ ꓟ ꓮ ꓟꓶ ꓠꓬ ꓧꓳꓽ ꓢꓴ ꓡꓳꓸ ꓢꓴ ꓕꓱ ꓕꓲ ꓜꓴꓻ ꓟ ꓠꓬ ꓪꓴ-ꓢ ꓚꓱꓹ ꓗꓪ ꓟꓽ ꓫꓱꓽ ꓔꓬ ꓓꓴ꓿ ꓪꓴ-ꓢ ꓐꓯ ꓘꓶꓽ ꓬꓲ ꓪꓽ ꓠꓯꓸꓼ ꓗꓪ ꓟꓽ ꓗꓷ ꓔ꓿ ꓪꓴ-ꓢ ꓕꓵꓼ ꓪꓽ ꓗꓪ ꓙꓳˍ ꓟ ꓟꓽ ꓛꓳ ꓔꓬ꓿ ꓮꓸ ꓫꓵ ꓔꓯ ꓟꓳꓸ ꓙꓰ ꓖꓬ꓿ ꓮꓸ ꓫꓵ ꓔꓯ ꓪꓴ-ꓢ ꓔꓯ ꓧꓹ ꓙꓰ ꓠꓬ ꓠꓱꓸ ꓐꓯꓼ ꓕꓲ ꓫꓬꓼ ꓬꓰ ꓠꓹ ꓟ ꓮꓸ ꓫꓵ ꓥ꓿ ꓠꓲꓽ ꓐꓬꓱꓽ ꓢꓲ ꓐꓬꓱꓽ ꓔꓯ ꓣꓱꓽ ꓙ ꓓꓴ꓿ ꓠꓲꓽ ꓐꓬꓱꓽ ꓢꓲ ꓐꓬꓱꓽ ꓣꓱꓽ ꓙ ꓡꓳ꓿ ꓣꓱꓽ ꓙ ꓐꓯˍ ꓟ ꓕꓱ ꓕꓲ ꓘꓶꓽ ꓠꓬ ꓠꓲꓽ ꓔꓯ ꓦ ꓡꓱ꓾ ꓠꓲꓽ ꓔꓯ ꓔꓲ ꓖꓶ꓾ ꓠꓲꓽ ꓑꓽ ꓬꓰ ꓥ ꓕꓱ ꓡꓱ ꓬꓰˍ ꓟ ꓔꓯ ꓐꓯ ꓔꓬ ꓥ꓿ ꓟꓽ ꓓ ꓟꓽ ꓢ ꓔꓱ ꓬꓲ-ꓢꓷ-ꓡꓰ ꓟꓵꓽ ꓗꓪ ꓬꓲ ꓪꓽ ꓠꓲꓽ ꓔꓯ ꓦ ꓡꓱˍ ꓟ ꓮꓸ ꓫꓵ ꓮꓸ ꓫꓵ ꓠꓲꓽ ꓙꓳˍ ꓮꓽ ꓗꓶꓸ ꓟꓽ ꓓ ꓙꓳˍ ꓟ ꓑ-ꓡꓲ ꓬꓰ-ꓫꓲ-ꓕꓷ ꓕꓲ ꓑ-ꓡꓲ ꓐꓯˍ ꓟ ꓠꓬ ꓐ-ꓮꓳ꓾ ꓐ-ꓮꓳ ꓐꓯˍ ꓕꓯ ꓦꓲ ꓢꓲ ꓒꓽ ꓐꓱ ꓫꓵꓽ ꓥ ꓥ꓿ ꓐ-ꓮꓳ ꓐꓯˍ ꓟ ꓠꓬ ꓦꓲ ꓢꓲ ꓒꓽ꓿ ꓖꓳ ꓡꓱ ꓑ-ꓡꓲ ꓢꓲ ꓕꓱ ꓟ ꓠꓬ ꓮꓸ ꓫꓵ ꓥ꓿ ꓦꓲ ꓢꓲ ꓒꓽ ꓢꓲ ꓕꓱ ꓡꓱ ꓐꓯ ꓫꓵꓽ ꓥ ꓥ꓿ ꓦꓲ ꓢꓲ ꓒꓽ ꓢꓲ ꓞꓳ ꓑ ꓙꓽ ꓢꓲ ꓬꓲ ꓐꓬꓱꓽ ꓫꓬꓹ ꓥ ꓟꓲ ꓞꓳ ꓑ ꓙꓽ ꓐꓬꓱꓽ ꓫꓬꓹ ꓥ ꓥ꓿ ꓬꓲ ꓐꓬꓱꓽ ꓜꓰꓻ ꓖꓶ ꓞꓳ ꓑ ꓙꓽ ꓐꓬꓱꓽ ꓜꓰꓻ꓿ ꓑ-ꓡꓲ ꓐꓯˍ ꓟ ꓠꓬ ꓦꓲ ꓢꓲ ꓒꓽ ꓕꓱ ꓡꓱ ꓐꓯ ꓫꓵꓽ꓿ ꓮ ꓕꓯ ꓦꓲ ꓢꓲ ꓒꓽ ꓢꓲ ꓬꓲ ꓫꓵ ꓕꓶꓻ ꓟ ꓡꓰ ꓮ ꓡꓲ ꓫꓵꓽ ꓢꓲ ꓥ꓿ ꓔ ꓟ ꓠꓬ ꓜꓽ ꓟꓶ ꓜꓽ ꓢꓲ ꓥ꓿ ꓦꓲ ꓢꓲ ꓟ ꓢꓲ ꓐꓯ ꓚꓬꓴ ꓡꓯ꓿ ꓖꓳ ꓡꓱ ꓠꓬꓲ ꓑ-ꓡꓲ ꓐꓰ ꓬꓲ ꓫꓵ ꓕꓶꓻ ꓠꓬ ꓦꓲ ꓢꓲ ꓒꓽ ꓦꓲ ꓢꓲ ꓟ ꓥ ꓥ꓿ ꓕꓲ ꓜꓱ ꓑ-ꓡꓲ ꓔꓯ ꓪꓴꓸ ꓓꓵ ꓕꓱ ꓠꓬ ꓬꓲ ꓫꓵ ꓕꓶꓻ ꓔꓯ ꓪꓴꓸ ꓓꓵ ꓕꓱ ꓫꓵꓽ꓿ ꓬꓲ ꓫꓵ ꓕꓶꓻ ꓔꓯ ꓪꓴꓸ ꓓꓵ ꓕꓱ ꓠꓬ ꓑ-ꓡꓲ ꓔꓯ ꓪꓴꓸ ꓓꓵ ꓕꓱ ꓫꓵꓽ꓿ ꓕꓲ ꓟ ꓠꓬ ꓜꓽ ꓟꓶ ꓜꓽ ꓐꓬꓱꓽ꓿ ꓬꓲ ꓐꓬꓱꓽ ꓫꓬꓹ ꓔ ꓑꓳꓸ ꓜꓽ ꓟꓶ ꓜꓽ ꓐꓬꓱꓽ ꓫꓬꓹ꓿ ꓑ-ꓡꓲ ꓐꓬꓱꓽ ꓫꓬꓹ ꓠꓬ ꓞꓳ ꓑ ꓙꓽ ꓐꓬꓱꓽ ꓫꓬꓹ꓿ ꓬꓲ ꓫꓵ ꓕꓶꓻ ꓐꓬꓱꓽ ꓫꓬꓹ ꓠꓬ ꓜꓽ ꓟꓶ ꓜꓽ ꓐꓬꓱꓽ ꓫꓬꓹ꓿ ꓮꓽ ꓗꓶꓸ ꓬꓲ ꓪꓽ ꓪꓴꓸ ꓓꓵ ꓕꓱꓼˍ ꓟ ꓘꓶꓸ ꓠꓽ ꓟꓵꓽ ꓗꓪ ꓪꓴꓸ ꓓꓵ ꓕꓱꓼ ꓔꓬ ꓟ ꓮꓽ ꓗꓶꓸ ꓬꓲ ꓔꓬ ꓟ ꓠꓬ ꓕꓲ ꓠꓬꓲꓽ ꓫꓵꓽ ꓟ ꓥꓳ꓿ ꓮ ꓕꓯ ꓕꓱ ꓠꓬꓲꓽ ꓫꓵꓽ ꓟ ꓬꓲ ꓪꓽ ꓑꓮꓲ ꓬꓰˍ ꓕꓯ ꓮꓸ ꓫꓵ ꓬꓰˍ ꓟꓽ ꓢꓲꓽ ꓟꓽ ꓫꓬ ꓬꓰˍ ꓟ ꓠꓬ ꓬꓲ ꓪꓽ ꓬꓲ ꓗ ꓫꓵ ꓐꓯˍ ꓫꓵ꓿ ꓠꓴ ꓦꓲ ꓢꓲ ꓟ ꓥꓪ ꓦꓲ ꓢꓲ ꓟ ꓠꓴ ꓦꓲ ꓢꓲ ꓒꓽ ꓥꓪ ꓦꓲ ꓢꓲ ꓒꓽ ꓔꓲ ꓐꓱ ꓡꓯꓽ ꓘꓳ ꓓꓴ ꓟꓽ ꓙꓳ꓿ ꓟꓽ ꓢꓲꓽ ꓟꓽ ꓫꓬ ꓦꓲ ꓢꓲ ꓟ ꓡꓰ ꓕꓱ ꓡꓱ ꓬꓰ꓾ ꓦꓲ ꓢꓲ ꓒꓽ ꓡꓰ ꓕꓱ ꓡꓱ ꓬꓰ꓾ ꓑꓮꓲ ꓗꓪ ꓙꓰ ꓢꓴ ꓥ ꓔ ꓑꓳꓸ ꓕꓱ ꓡꓱ ꓬꓰ꓾ ꓜꓽ ꓖꓴ ꓡꓯꓸ ꓜꓽ ꓟꓶ ꓡꓯꓸ ꓡꓰ ꓖꓳ ꓡꓱ ꓬꓰ꓿ ꓬꓲ ꓪꓽ ꓕꓱ ꓡꓱ ꓬꓰˍ ꓟ ꓠꓬ ꓢꓲꓽ ꓫꓬ ꓟ ꓬꓲ ꓡꓲꓽ ꓐꓯˍ ꓫꓵ꓿ ꓮꓸ ꓫꓵ ꓥ ꓐꓯˍ ꓕꓯ ꓕꓱ ꓡꓱ ꓬꓰˍ ꓟ ꓗꓪ ꓐꓰ ꓶꓼ ꓙꓳ ꓫꓱꓹ ꓙꓳˍ ꓙꓳ꓾ ꓟꓶꓽ ꓦ ꓦ ꓡ ꓟꓶꓽ ꓞ ꓐ ꓡ ꓙꓳ꓾ ꓜꓽ ꓙꓳ ꓠꓱ ꓙꓳ ꓡ ꓙꓳ꓾ ꓖꓳ ꓡꓱ ꓙꓲˍ ꓫꓵ꓿ ꓖꓳ ꓡꓱ ꓙꓲ ꓟ ꓑꓶꓸ ꓓꓴ ꓪꓴ-ꓢ ꓡꓰ ꓕꓽ ꓬꓰ꓾ ꓪꓴ-ꓢ ꓔꓯ ꓐꓰ ꓧꓹ ꓙꓳ ꓐꓯ ꓠꓬ ꓑ-ꓡꓲ ꓔꓯ ꓬꓲꓼ ꓙꓰˍ ꓫꓵ꓿ ꓑ-ꓡꓲ ꓔꓯ ꓪꓴꓸ ꓓꓵ ꓕꓱ ꓑ-ꓡꓲ ꓔꓯ ꓣꓱꓽ ꓙ꓾ ꓬꓰ ꓫꓵ ꓕꓶꓻ ꓔꓯ ꓪꓴꓸ ꓓꓵ ꓕꓱ ꓬꓰ ꓫꓵ ꓕꓶꓻ ꓔꓯ ꓣꓱꓽ ꓙ꓿ ꓕꓱ ꓡꓱ ꓬꓰ ꓙꓰˍ ꓟ ꓑꓶꓸ ꓓꓴ ꓪꓴ-ꓢ ꓟꓽ ꓠꓲꓹ ꓒꓴ ꓓꓴ꓿ ꓔꓯ ꓪꓴ-ꓢ ꓔꓯ ꓐꓰ ꓧꓹ ꓙꓰ ꓕꓯ ꓧꓳꓽ ꓢꓴ ꓐꓴ ꓡꓳꓸ ꓢꓴ ꓐꓴ ꓠꓬ ꓑ-ꓡꓲ ꓬꓰ ꓫꓵ ꓕꓶꓻ ꓕꓲ ꓟ ꓔꓯ ꓪꓴꓸ ꓓꓵ ꓕꓱ ꓔꓬ ꓥ꓿ ꓟꓳꓻ ꓡꓳ ꓢꓲ ꓐꓯˍ ꓟ ꓡꓰ ꓕꓲ ꓟ ꓙꓳ ꓥ꓿ ꓟꓳꓻ ꓡꓳ ꓢꓲ ꓕꓲ ꓟ ꓠꓬ ꓟꓳꓻ ꓐꓶ ꓟꓵꓽ ꓢꓲ ꓥ ꓥ꓿ ꓤ ꓠꓱ ꓛꓳ ꓔꓲꓸˍ ꓟ ꓢꓲ꓿ ꓖꓳ ꓟ ꓠꓬ ꓤ ꓠꓱ ꓛꓳ ꓔꓲꓸˍ ꓟ ꓢꓲ ꓖꓳ ꓟ ꓠꓬ ꓤ ꓠꓱ ꓢꓯꓸ ꓢꓯꓸ ꓛꓳ ꓗꓷ ꓫꓵꓽ ꓥ ꓥ꓿ ꓮ ꓡꓲ ꓬꓰˍ ꓐꓯ ꓕꓯ ꓬꓲ ꓛꓳ ꓔꓲ ꓖꓴ ꓕꓱ ꓟ ꓠꓬ ꓮꓽ ꓟꓳꓸ ꓟꓳ ꓕꓱ ꓡꓱ ꓜꓲ ꓔ ꓢꓴ ꓗꓪ ꓤ ꓠꓱ ꓗꓷ ꓖꓴ ꓫꓬꓹ ꓢꓲ ꓛꓳ ꓗꓷ ꓖꓴ ꓫꓬꓹ ꓥ ꓕꓱ ꓡꓱ ꓬꓰ ꓔ ꓫꓵꓽ꓿ ꓮ ꓕꓯ ꓤ ꓠꓱ ꓔꓯ ꓖꓪ ꓗꓷ ꓩꓴ ꓕꓯ ꓢꓯꓸ ꓢꓯꓸ ꓗꓷ ꓩꓴ ꓫꓵꓽ ꓥ ꓥ꓾ ꓢꓰꓼ ꓢꓲ ꓗꓷ ꓩꓴ ꓫꓵꓽ ꓟꓽ ꓥ ꓫꓵꓽ꓿ ꓢꓯꓸ ꓢꓯꓸ ꓔꓱ ꓡꓱ ꓗꓷ ꓩꓴ ꓕꓯ ꓤ ꓠꓱ ꓕꓱ ꓟ ꓥꓪ ꓟꓴꓽ ꓥꓪ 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 ꓡꓯ ꓟꓽ ꓫꓵ ꓔ ꓑꓳꓸ ꓥꓳ ꓔꓯ ꓥꓪ ꓥꓳ ꓢꓯꓼ ꓑ ꓙꓽ ꓘꓴ ꓢꓯꓼ ꓑ ꓙꓽ꓿ ꓖꓳ ꓡꓱ ꓗꓹ ꓟ ꓑꓶꓸ ꓓꓴ ꓤ ꓠꓱ ꓔꓯ ꓖꓪ ꓮ ꓔꓳ ꓝꓲ ꓔ ꓢꓲ ꓮ ꓔꓳ ꓕꓯꓽ ꓢꓲ ꓗꓪ ꓤ ꓠꓱ ꓗꓷ ꓖꓴ ꓗꓪ ꓕꓱ ꓡꓱ ꓗꓷ ꓢꓲ ꓠꓬꓲ ꓟꓳꓻ ꓡꓳ ꓢꓲ ꓔꓯ ꓛꓴ ꓔꓲ ꓖꓶˍ ꓕꓯ ꓠꓬ ꓗꓳꓽ ꓓꓶꓽ ꓟ ꓓꓶꓽ ꓠꓬꓲ ꓕꓱ ꓡꓱ ꓬꓰ ꓫꓵꓽ ꓥ ꓥ꓿ ꓑꓲꓽ ꓑꓳꓽ ꓑꓲꓽ ꓑꓳꓽ ꓑꓲꓽ ꓑꓳꓽ ꓔꓬ ꓤ ꓠꓱ ꓥꓳ ꓢꓯꓼ ꓟꓽ ꓑ ꓙꓽ ꓠꓹ ꓟ ꓖꓳ ꓡꓱ ꓬꓰ ꓫꓵꓽ ꓢꓲ ꓥ꓿ ꓪꓴ-ꓢ ꓤ ꓠꓱ ꓐꓴˍ ꓟꓲ ꓪꓴ-ꓢ ꓔꓯ ꓧꓹ ꓙꓰ ꓕꓯ ꓖꓳ ꓡꓱ ꓬꓰ ꓔꓬ ꓫꓵꓽ꓿ ꓪꓴ-ꓢ ꓟꓽ ꓠꓲꓹ ꓒꓴ ꓤ ꓠꓱ ꓛꓴ ꓔꓲ ꓡꓳ ꓫꓵꓽ ꓔꓯ ꓪꓴ-ꓢ ꓟꓽ ꓠꓲꓹ ꓒꓴ꓿ ꓟꓽ ꓢꓲꓽ ꓟꓽ ꓫꓬ ꓬꓰˍ ꓟ ꓔꓯ ꓪꓴ-ꓢ ꓟꓽ ꓠꓲꓹ ꓒꓴ꓿ ꓟꓶꓽ ꓦ ꓐ ꓖꓶ ꓢꓴ ꓟꓶꓽ ꓞ ꓐ ꓖꓶ ꓢꓴ ꓟꓽ ꓥ ꓟ ꓔꓯ ꓟꓶꓽ ꓞ ꓐ ꓖꓶ ꓢꓴ ꓟꓶꓽ ꓦ ꓐ ꓖꓶ ꓢꓴ ꓜꓽ ꓪꓳꓽ ꓡꓳ ꓪꓳꓽ ꓖꓶ ꓢꓴ ꓜꓽ ꓙꓳ ꓠꓱ ꓙꓳ ꓡ ꓝꓲ ꓢꓴ ꓕꓱ ꓡꓱ ꓐꓯ ꓢꓲ ꓪꓴꓸ ꓓꓵ ꓔꓬ ꓟ ꓔꓯ ꓪꓴ-ꓢ ꓟꓽ ꓠꓲꓹ ꓒꓴ꓿ ꓬꓲ ꓪꓽ ꓐꓯ ꓔꓬ ꓟ ꓙꓵꓽ ꓠꓬ ꓖꓶ ꓢꓴ ꓠꓬ ꓪꓴ-ꓢ ꓥ ꓫꓵꓽ꓿ ꓖꓳ ꓡꓱ ꓟꓲ ꓟꓽ ꓥ ꓕꓲ ꓟ ꓟ ꓔꓯ ꓙꓰ ꓖꓶ ꓔꓬ ꓫꓵꓽ꓿ ꓔꓯ ꓪꓴ-ꓢ ꓟꓽ ꓠꓲꓹ ꓒꓴ ꓓꓴ ꓖꓳ ꓡꓱ ꓠꓬꓲ ꓛꓬ ꓖꓴ ꓠꓬ ꓕꓲ ꓟ ꓥꓳ ꓕꓱ ꓡꓱ ꓐꓯ ꓫꓵꓽ ꓥ ꓥ꓿ ꓕꓲ ꓗꓪ ꓐꓰ ꓞꓲ ꓢ ꓐꓯ ꓗꓷ ꓥ꓿ ꓕꓲ ꓠꓯꓸ ꓗꓪ ꓕꓲ ꓕꓲ ꓝꓲꓸ ꓗꓪ ꓐꓰ ꓢ ꓝꓲꓸ ꓵ ꓖꓶ ꓡꓯ ꓥ꓿ ꓬꓲ ꓒꓳꓹ ꓗꓪ ꓡꓰ ꓥꓪ ꓔꓯ ꓢꓸ ꓗꓷ ꓡ ꓢꓲ ꓬꓲ-ꓡꓲ-ꓟꓲꓳ꓾ ꓬꓲ-ꓣꓴ-ꓢ-ꓡꓱ ꓢꓴ ꓮꓽ ꓙꓵ ꓔꓯ ꓗꓷ ꓡꓳ ꓐꓯ ꓖꓶ ꓬꓲ꓿ ꓟꓯꓸ ꓡꓯꓸ ꓟ ꓡꓰ ꓟꓯꓸ ꓡꓯꓸ ꓒ ꓔꓯ ꓡꓲ ꓡꓯꓸ ꓟ ꓡꓰ ꓐꓰ ꓠꓴ ꓪꓽ ꓥꓪ ꓔꓯ ꓡꓲ ꓡꓰ ꓢꓲ ꓠꓴ ꓪꓽ ꓠꓬ ꓟꓽ ꓫꓵꓸ ꓟꓽ ꓑꓸ ꓟ ꓡꓲ ꓞꓲ ꓟꓵꓽ ꓗꓪ ꓥꓪ ꓔꓯ ꓞꓳ ꓙꓰ ꓠꓬꓲꓳ꓿ ꓖꓳ ꓕꓯ ꓬꓲ-ꓢꓷ-ꓡꓰ ꓐꓴ ꓠꓴ ꓪꓽ ꓠꓬ ꓬꓲ ꓪꓴꓽ ꓧꓪꓽ ꓥꓪ ꓔꓯ ꓥꓳ ꓢꓲꓽ ꓫꓬ ꓟ ꓐꓰ ꓬꓲ ꓪꓴꓸ ꓡꓰ ꓡ ꓟ ꓤ ꓪꓴꓸ ꓥ ꓡꓳ꓿ ꓠꓴ ꓪꓽ ꓔꓯ ꓛꓬꓻ ꓡ ꓢꓴ ꓥ ꓕ ꓑꓳꓸ ꓔꓯ ꓠꓬ ꓥꓪ ꓡꓰ ꓛꓬꓻ ꓢꓴ ꓚꓬꓹ ꓖꓶ ꓢꓲ ꓠꓬꓲˍ ꓟ ꓗꓷ ꓡꓰ ꓝꓳ ꓐꓯ ꓖꓶˍ ꓡꓳ꓿ ꓔꓯ ꓟꓸ ꓟꓲ ꓕꓱ ꓟ ꓗꓪ ꓡꓳꓸ ꓠꓬꓲ ꓕꓯ ꓬꓲ-ꓢꓷ-ꓡꓰ ꓠꓬ ꓪꓴ-ꓢ ꓦꓲ ꓢꓲ ꓟ ꓥ ꓡꓳ꓿ ꓬꓲ-ꓢꓷ-ꓡꓰ ꓬꓴ-ꓔ ꓡ ꓞꓳ ꓥ꓿ ꓬꓲ-ꓢꓷ-ꓡꓰ ꓠꓬ ꓪꓴ-ꓢ ꓔꓯ ꓝꓱꓺ ꓡꓰ ꓪꓴꓸ ꓙꓳ ꓥ꓿ ꓪꓴ-ꓢ ꓔꓯ ꓝꓱꓺ ꓔ ꓟ ꓥ ꓡꓳ꓿ ꓪꓴ-ꓢ ꓔꓯ ꓠꓲꓹ ꓒꓴ ꓔ ꓟ ꓥꓳ ꓐꓯˍ ꓟ ꓥ꓿ ꓪꓴ-ꓢ ꓔꓯ ꓠꓲꓹ ꓠꓵ ꓔ ꓟ꓾ ꓪꓴ-ꓢ ꓔꓯ ꓠꓲꓹ ꓒꓴ ꓔ ꓟ꓾ ꓪꓴ-ꓢ ꓑ ꓫꓬꓼ ꓬꓰ ꓔ ꓟ꓾ ꓪꓴ-ꓢ ꓐꓰ ꓘꓶꓽ ꓫꓵꓼ ꓬꓰ ꓔ ꓟ ꓡ ꓞꓳ ꓥꓳ ꓕꓱ ꓡꓱ ꓐꓯ ꓫꓵꓽ ꓔꓯ ꓪꓴ-ꓢ ꓐꓰ ꓕꓲ ꓪꓴ-ꓢ ꓕꓲ ꓦꓲ ꓢꓴ ꓒꓬꓱꓼ ꓡꓳ꓿ ꓪꓴ-ꓢ ꓔꓯ ꓝꓱꓺ ꓗꓷ ꓠꓬ ꓪꓴ-ꓢ ꓕꓲ ꓦꓲ ꓢꓴ ꓥꓳ꓿ ꓪꓴ-ꓢ ꓕꓲ ꓦꓲ ꓢꓴ ꓥ ꓐꓷˍ ꓠꓬ ꓮꓽ ꓟ ꓔꓯ ꓣꓱꓽ ꓙ ꓠ ꓗꓹ꓾ ꓪꓴ-ꓢ ꓔꓯ ꓣꓱꓽ ꓙ ꓠ ꓗꓹ ꓫꓵꓽ꓿ ꓪꓴ-ꓢ ꓔꓯ ꓣꓱꓽ ꓙ ꓠ ꓗꓹ ꓡꓳ꓿ ꓮ ꓟ ꓠꓬ ꓬꓲ ꓪꓽ ꓟꓲꓽ ꓐꓬꓱꓽ ꓘꓶꓽ ꓥ꓿ ꓪꓴ-ꓢ ꓔꓯ ꓝꓱꓺ ꓡꓰ ꓟ ꓪꓴ-ꓢ ꓕꓲ ꓦꓲ ꓢꓴ ꓒꓬꓱꓼ ꓡ ꓟ ꓠꓬ ꓪꓴ-ꓢ ꓔꓯ ꓣꓱꓽ ꓙ ꓟ ꓠꓬ ꓟꓲꓽ ꓐꓬꓱꓽ ꓘꓶꓽ ꓥ ꓫꓵꓽ꓿ ꓮ ꓕꓯ ꓪꓴ-ꓢ ꓔꓯ ꓣꓱꓽ ꓙ ꓔꓬ ꓕꓯ ꓠꓬ ꓦ ꓡꓱ ꓐꓳˍ ꓟ ꓦꓲ ꓢꓲ ꓟ ꓕꓱ ꓡꓱ ꓐꓯˍ ꓥꓳ ꓡꓯ ꓥ꓿ ꓦ ꓡꓱ ꓟꓽ ꓐꓳ ꓟ ꓦꓲ ꓢꓲ ꓟ ꓗꓷ ꓡꓰˍ ꓟ ꓠꓬ ꓪꓴ-ꓢ ꓔꓯ ꓣꓱꓽ ꓙ ꓠ ꓗꓹ ꓟ ꓠꓬ ꓮ ꓟ ꓔꓯ ꓣꓱꓽ ꓙ ꓔꓬ꓿ ꓠꓱꓸ ꓐꓯꓼ ꓢꓲ ꓔꓯ ꓣꓱꓽ ꓙ ꓔꓬ ꓫꓵꓽ꓾ ꓑ ꓡꓲꓽ ꓔꓯ ꓬꓹ ꓫꓵ ꓕꓶꓻ ꓔꓯ ꓣꓱꓽ ꓙ ꓔꓬ ꓫꓵꓽ꓿ ꓠꓱꓸ ꓐꓯꓼ ꓢꓲ ꓔꓯ ꓣꓱꓽ ꓙ ꓟ ꓠꓬ ꓦ ꓡꓱ ꓟꓽ ꓐꓳ ꓟ ꓥ ꓡꓳ ꓣꓳ ꓥ꓿ ꓔꓯ ꓥꓳ ꓐꓯ ꓔꓯ ꓞꓳ ꓑ ꓙꓽ ꓕꓲ ꓟ ꓬꓲ ꓢꓲ ꓟ ꓙꓳ ꓡꓰꓳ꓿ ꓗꓳ ꓬꓲ ꓢꓲ ꓟ ꓕꓱ ꓟ ꓔꓯ ꓠꓬ ꓟꓽ ꓔ ꓔꓬ꓿ ꓗꓪ ꓠꓲꓸ ꓐꓯ ꓕꓲ ꓟ ꓔꓯ ꓙꓰ ꓔ ꓔꓬ꓿ ꓮ ꓕꓯ ꓡꓯꓼ ꓒꓯꓹ ꓝꓸ ꓕꓲ ꓠꓬꓲ ꓗꓪ ꓝꓴꓲ ꓕꓲ ꓠꓬꓲ ꓗꓪ ꓠꓬ ꓟꓽ ꓫꓵ ꓔ ꓑꓳꓸ ꓕꓲ ꓪꓺꓼ ꓔꓬ ꓥꓳ꓾ ꓠꓲꓹ ꓠꓵˍ ꓥꓳ꓾ ꓣꓱꓽ ꓙ ꓡꓯꓽ ꓘꓪ ꓥꓳ ꓕꓱ ꓡꓱ ꓐꓯ ꓗꓷ ꓔ ꓥ꓿ ꓠꓱꓸ ꓐꓯꓼ ꓕꓲ ꓣꓳ ꓔꓯ ꓟꓽ ꓠꓲꓹ ꓠꓵ꓾ ꓠꓱꓸ ꓐꓯꓼ ꓕꓲ ꓣꓳ ꓔꓯ ꓟꓽ ꓠꓲꓹ ꓒꓴ ꓕꓱ ꓡꓱ ꓐꓯ ꓗꓷ ꓔ꓿ ꓖꓳ ꓡꓱ ꓟꓲ ꓐꓯ ꓗꓷ ꓔ ꓟ ꓐꓯ ꓘꓶꓽ ꓙꓳˍ ꓥ ꓟꓲ ꓐꓯ ꓗꓷ ꓔ ꓟ ꓕꓱ ꓕꓲ ꓪꓽ ꓟ ꓔꓯ ꓡꓳꓺ ꓔ ꓢꓲ ꓠꓬꓲ ꓖꓪ ꓟꓽ ꓐꓯ ꓔ ꓫꓵꓽ ꓕꓲ ꓪꓽ ꓐꓰ ꓔ ꓔꓬ꓿ ꓖꓳ ꓡꓱ ꓬꓰ ꓐꓷˍ ꓠꓬ ꓦ ꓡꓱ ꓟꓽ ꓐꓳ ꓟ ꓥ ꓟꓽ ꓥ꓿ ꓖꓳ ꓡꓱ ꓥꓳ꓿ ꓕꓱ ꓗꓪ ꓬꓲ-ꓢꓷ-ꓡꓰ ꓐꓴ ꓥ ꓟꓲ ꓪꓴ-ꓢ ꓑ ꓫꓬꓼ ꓬꓰˍ ꓥꓳ꓾ ꓠꓴ ꓐꓯ ꓘꓶꓽ ꓔꓯ ꓥꓪ ꓠꓴꓽ ꓠ ꓡꓳꓹ ꓒꓵꓽ ꓛꓳˍ ꓥꓳ ꓕꓱ ꓡꓱ ꓐꓯˍ ꓥ꓿ ꓢꓲ ꓠ ꓪꓽ ꓚꓲ ꓗꓪ ꓛꓲ ꓡ ꓕꓯ ꓪꓴ-ꓢ ꓡꓰ ꓙꓵꓽ ꓗ ꓖꓶˍ ꓕꓯ ꓬꓲ-ꓢꓷ-ꓡꓰ ꓐꓴ ꓠꓬ ꓡꓰ ꓐꓯˍ ꓐꓯˍ ꓕꓯ ꓠ ꓡꓳꓹ ꓒꓵꓽ ꓛꓳˍ ꓥꓳ ꓕꓱ ꓡꓱ ꓐꓯˍ ꓫꓵꓽ꓿ ꓮ ꓕꓯ ꓠ ꓡꓳꓹ ꓒꓵꓽ ꓛꓳˍ ꓥꓳ ꓐꓯ ꓗꓷ ꓢꓲ ꓠꓬꓲ ꓪꓴ-ꓢ ꓡꓰ ꓧꓳꓽ ꓙꓰ ꓟ ꓟꓵꓽ ꓗꓪ ꓛꓲ ꓕꓯ ꓪꓴ-ꓢ ꓔꓯ ꓡꓳ ꓗꓷ ꓪ ꓙꓳ꓿ ꓪꓴ-ꓢ ꓦꓲ ꓢꓲ ꓟ ꓡꓰ ꓐꓰ ꓪꓴ-ꓢ ꓔꓯ ꓝꓴꓲ ꓔ ꓟ ꓡ ꓞꓳ ꓕꓱ ꓟ ꓠꓬ ꓪꓴ-ꓢ ꓔꓯ ꓐꓰ ꓧꓹ ꓙꓰ ꓢꓲ ꓠꓬꓲ ꓟꓽ ꓝꓴꓲ ꓔ ꓟ ꓕꓲ ꓪꓽ ꓐꓰ ꓔꓬ ꓙꓳ꓿ ꓖꓳ ꓬꓰ-ꓫꓲ-ꓕꓷ ꓢꓲ ꓑ ꓡꓲꓽ ꓢꓲ ꓟꓳ ꓡꓳ ꓢꓲ ꓕꓱ ꓡꓱ ꓫꓵꓽ ꓔꓯ ꓣꓱꓽ ꓙ ꓔꓬ ꓙꓳ꓿ ꓖꓳ ꓡꓱ ꓠꓬꓲ ꓢꓲ ꓒꓽ ꓔꓯ ꓡꓳ ꓗꓷ ꓟ ꓔꓯ ꓫꓱꓸ ꓟ ꓫꓵꓽ ꓤ ꓟꓶ ꓤ ꓖꓳ ꓟ ꓠꓬ ꓬꓲ-ꓢꓷ-ꓡꓰ ꓔꓯ ꓠꓬ ꓤ ꓟꓶ ꓤ ꓔꓯ ꓔꓯꓺ ꓔ ꓫꓵꓽ꓿ ꓖꓳ ꓡꓱ ꓠꓬꓲ ꓢꓲ ꓒꓽ ꓔꓯ ꓡꓳ ꓗꓷ ꓔꓬ ꓬꓲ ꓢꓲ ꓒꓽ ꓠꓬ ꓪꓴ-ꓢ ꓥ ꓢꓲ ꓪꓴ-ꓢ ꓔꓯ ꓡꓳ ꓗꓷ ꓔꓬ ꓮ ꓟꓶ ꓠꓬ ꓬꓲ ꓡꓯꓼ ꓒꓯꓹ ꓟꓽ ꓝꓸ ꓔ ꓫꓵꓽ ꓕꓲ ꓟ ꓐꓰ ꓕꓲ ꓪꓺꓼ ꓔꓬ ꓫꓵꓽ꓿ ꓖꓳ ꓡꓱ ꓠꓬ ꓦꓬꓼ ꓛꓳꓽ ꓧꓪ ꓥ ꓐꓯˍ ꓟ ꓫꓵꓽ ꓔꓯ ꓐꓯˍ ꓕꓲ ꓟ ꓔꓯ ꓐꓯˍ ꓥꓳ ꓥ꓿ ꓦ ꓡꓱ ꓟꓽ ꓐꓳˍ ꓟ ꓝꓴꓲ ꓕꓲ ꓟ ꓠꓬ ꓦꓬꓼ ꓛꓳꓽ ꓧꓪ ꓥ ꓕꓲ ꓐꓯˍ ꓫꓵꓽ꓿ ꓣꓳ ꓠꓲꓹ ꓒꓴ ꓔ ꓟ ꓣꓳ ꓝꓴꓲ ꓔ ꓟ ꓕꓲ ꓕꓲ ꓪꓽ ꓔꓯ ꓡꓳ ꓔ ꓢꓲ ꓠꓬꓲ ꓟꓽ ꓝꓴꓲ ꓔ ꓕꓲ ꓪꓽ ꓐꓰ ꓕꓲ ꓪꓽ ꓔꓬ ꓢꓲ ꓠꓬꓲ ꓜꓽ ꓓꓳ ꓔꓬ ꓟ ꓣꓱꓽ ꓙ ꓔꓬ ꓟ ꓕꓲ ꓟ ꓠꓬ ꓦ ꓡꓱ ꓟꓽ ꓐꓳ꓾ ꓦ ꓡꓱ ꓟꓽ ꓐꓳ ꓟ ꓦꓲ ꓢꓲ ꓟ ꓕꓱ ꓡꓱ ꓐꓯ ꓫꓵꓽ ꓥꓳ꓿ ꓬꓲ-ꓢꓷ-ꓡꓰ ꓠꓬ ꓦ ꓡꓱ ꓟꓽ ꓐꓳ ꓟ ꓦꓲ ꓢꓲ ꓟ ꓒꓬꓱꓼ ꓡꓳ ꓙꓳ꓿ ꓬꓴ-ꓔ ꓡ ꓞꓳ ꓐꓴ ꓠꓬ ꓦ ꓡꓱ ꓟꓽ ꓐꓳ ꓟ ꓦꓲ ꓢꓲ ꓟ ꓒꓬꓱꓼ ꓡꓳ꓿ ꓝꓴꓲ ꓔ ꓢꓴ ꓐꓰ ꓟꓽ ꓔꓬ꓾ ꓟꓽ ꓝꓴꓲ ꓔ ꓢꓴ ꓐꓰ ꓔꓬ ꓙꓳ꓿ ꓬꓲ ꓪꓴꓸ ꓕꓯ ꓬꓲ-ꓢꓷ-ꓡꓰ ꓐꓴ ꓕꓱ ꓟ ꓪꓴ-ꓢ ꓔꓯ ꓝꓴꓲ ꓔ ꓕꓯ ꓜꓻ ꓪꓴꓸ ꓡꓰ ꓐꓰ ꓗꓹ ꓙꓳ꓿ ꓢꓲꓽ ꓫꓬ ꓥ ꓙꓳ꓿ ꓝꓴꓲ ꓔ ꓢꓴ ꓕꓱ ꓟ ꓠꓬ ꓢꓲꓽ ꓫꓬ ꓡꓳ ꓥ꓿ ꓢꓲꓽ ꓢꓲꓽ ꓫꓬ ꓫꓬ ꓪꓴ-ꓢ ꓬꓲ ꓡꓲꓽ ꓔꓯ ꓛꓳ ꓢꓲ ꓝꓴꓲ ꓔ ꓜꓻ ꓪꓴꓸ ꓥ ꓙꓳ ꓥ꓿ ꓜꓻ ꓪꓴꓸ ꓥ ꓡꓳ꓿ ꓜꓻ ꓪꓴꓸ ꓐꓯ ꓕꓯ ꓢꓲ ꓜꓻ ꓬꓲ ꓪꓴꓸ ꓟꓲ ꓡ ꓟ ꓙꓱꓽ ꓤ ꓥ ꓟꓲ ꓬꓲ ꓪꓴꓸ ꓦꓵꓻ ꓡ ꓟ ꓔꓶ ꓤ ꓔꓶ ꓓꓳꓽˍ ꓟ ꓟꓲ ꓬꓲ ꓪꓴꓸ ꓟꓲ ꓡ ꓟ ꓕꓱ ꓟ ꓮꓽ ꓟ ꓔꓯ ꓖꓶ ꓠ ꓗꓹ꓾ ꓪꓴ-ꓢ ꓔꓯ ꓖꓶ ꓠ ꓗꓹ ꓫꓵꓽ ꓥ ꓥ꓿ ꓜꓻ ꓪꓴꓸ ꓠꓬ ꓪꓴ-ꓢ ꓔꓯ ꓖꓶ꓾ ꓙꓱꓽ ꓪꓴꓸˍ ꓟꓲ ꓪꓴ-ꓢ ꓔꓯ ꓖꓶ꓿ ꓖꓳ ꓟ ꓠꓬ ꓢꓲꓽ ꓫꓬ ꓟ ꓪꓴ-ꓢ ꓡꓰ ꓕꓱ ꓡꓱ ꓢꓪꓸ ꓔ ꓫꓵꓽ꓿ ꓖꓳ ꓡꓱ ꓠꓬꓲ ꓪꓴ-ꓢ ꓔꓯ ꓔꓲ ꓖꓶ ꓗꓷ ꓗꓸ ꓠꓯꓸ꓾ ꓪꓴ-ꓢ ꓔꓯ ꓖꓶ ꓗꓷ ꓗꓸ ꓠꓯꓸ ꓟꓲ ꓡ ꓟ ꓙꓱꓽ ꓤ ꓦꓵꓻ ꓟꓶˍ ꓟ ꓜꓽ ꓪꓳꓽ ꓡꓳ ꓪꓳꓽ ꓟꓲ ꓡ ꓟ ꓠꓬ ꓣꓳ ꓐꓱ ꓶ ꓢꓲꓽ ꓫꓬ ꓟ ꓒꓬꓱꓼ ꓡ ꓫꓵꓽ꓿ ꓬꓲ ꓪꓴꓸ ꓢꓲꓽ ꓫꓬ ꓟ ꓪꓴ-ꓢ ꓔꓯ ꓔꓲ ꓖꓶ ꓗꓷ ꓟ ꓑꓶꓸ ꓓꓴ ꓖꓳ ꓗꓸ ꓠꓯꓸ ꓶꓼ ꓫꓬ ꓟꓶˍ ꓟ ꓘꓳ ꓣꓴ ꓟꓶˍ ꓟ ꓠꓬ ꓪꓴ-ꓢ ꓑ ꓫꓬꓼ ꓐꓱ ꓶ ꓢꓲꓽ ꓫꓬ ꓟ ꓒꓬꓱꓼ ꓡ ꓫꓵꓽ꓿ ꓡꓯ ꓟꓲ ꓪꓴꓸ ꓢꓲꓽ ꓫꓬ ꓟ ꓕꓱ ꓕꓲ ꓩꓴ ꓪꓴ-ꓢ ꓡꓯ ꓟꓽ ꓔꓲ ꓖꓶ ꓟꓽ ꓥ ꓟ ꓑꓸ ꓡꓲꓽ ꓔꓯ ꓙꓰ ꓔꓲ ꓖꓶ ꓬꓰ-ꓫꓲ-ꓕꓷ ꓔꓯ ꓔꓲ ꓖꓶ ꓐꓷˍ ꓠꓬ ꓟꓽ ꓫꓬ ꓟ ꓒꓬꓱꓼ ꓡ ꓠꓴ꓿ ꓖꓳ ꓟ ꓔꓯ ꓪꓴ-ꓢ ꓟꓽ ꓠꓲꓹ ꓒꓴ꓿ ꓠꓬꓲꓸ ꓠꓬꓲ ꓣꓳ ꓪꓴ-ꓢ ꓦ ꓡꓱ ꓢꓴ ꓐꓴ ꓪꓴ-ꓢ ꓬꓲ ꓤ ꓬꓲ ꓠꓱ ꓐꓴˍ ꓟꓲ ꓦ ꓡꓱ ꓐꓳˍ ꓟ ꓦꓲ ꓢꓲ ꓟ ꓡꓰ ꓐꓰ ꓞꓳ ꓙꓳ ꓢꓯꓸ ꓔꓬ ꓠ ꓗꓹ ꓥ ꓥ꓿ ꓣꓳ ꓔꓯ ꓢꓲꓽ ꓢꓲ ꓫꓬꓻ ꓫꓬ ꓞꓳ ꓙꓳ ꓕꓱ ꓡꓱ ꓐꓯˍ ꓟ ꓠꓬ ꓦ ꓡꓱ ꓐꓳˍ ꓟ ꓡ ꓞꓳ ꓬꓰ ꓕꓱ ꓡꓱ ꓐꓯˍ ꓟ ꓥ ꓡꓳ꓿ ꓣꓳ ꓪꓴ-ꓢ ꓔꓯ ꓪꓴꓸ ꓓꓵ ꓕꓱ ꓠ ꓗꓹ꓾ ꓪꓴ-ꓢ ꓐꓯ ꓘꓶ ꓠ ꓡꓳꓹ ꓠ ꓗꓹ꓾ ꓪꓴ-ꓢ ꓔꓯ ꓣꓱꓽ ꓙ ꓠ ꓗꓹ ꓟ ꓕꓱ ꓟ ꓠꓽ ꓗꓷ ꓔ ꓢꓲ ꓠꓬꓲ ꓟꓽ ꓢꓲꓽ ꓟꓽ ꓫꓬ ꓟ ꓬꓰ ꓙꓰ꓾ ꓟꓽ ꓙꓬ ꓟ ꓟꓬꓱꓽ ꓬꓰ ꓙꓰ꓾ ꓠꓱꓸ ꓐꓯꓼ ꓢꓲ ꓑꓮꓲ ꓗꓪ ꓙꓰ ꓫꓱꓸ ꓖꓶ ꓣꓳ ꓕꓱ ꓡꓱ ꓬꓰ ꓙꓰˍ ꓐꓷˍ ꓠꓬ ꓪꓴ-ꓢ ꓔꓯ ꓡꓳ ꓗꓷ ꓔ ꓟ ꓗꓷ ꓡꓰˍ ꓥ꓿ ꓣꓳ ꓘꓶꓽ ꓫꓵꓼ ꓕꓱ ꓟ ꓔꓯ ꓥꓪ ꓠꓬ ꓪꓴ-ꓢ ꓠꓴ ꓑ ꓫꓬꓼ ꓬꓰˍ ꓥꓳ꓾ ꓬꓰ-ꓢꓴ ꓠꓬ ꓥꓪ ꓢꓲ ꓒꓽ ꓥꓳ ꓐꓰ ꓐꓯ ꓔ ꓟ ꓕꓱ ꓟ ꓔꓯ ꓒꓳꓹˍ ꓟ ꓡꓰ ꓐꓰ ꓗꓷ ꓡꓰˍ ꓫꓵꓽ꓿ ꓖꓳ ꓡꓱ ꓠꓬ ꓛꓬ ꓒꓵꓽ ꓟꓯꓻ ꓠ ꓗꓹ ꓥ꓿ ꓣꓳ ꓖꓳ ꓡꓱ ꓬꓰ ꓗꓷ ꓐꓷˍ ꓠꓬ ꓛꓬ ꓒꓵꓽ ꓣꓳ ꓔꓯ ꓬꓯꓼ ꓡ ꓥꓳ꓿ ꓮ ꓡꓲ ꓐꓯ ꓠꓬ ꓥꓪ ꓠꓬ ꓚꓬꓴ ꓟꓶ ꓡꓰꓳ꓾ ꓥꓪ ꓠꓬ ꓣꓱꓽ ꓛꓰ ꓗꓪ ꓐꓰ ꓚꓬꓴ ꓟꓶ ꓡꓰꓳ꓾ ꓙꓲ ꓠꓲꓹ ꓗꓪ ꓐꓰ ꓚꓬꓴ ꓟꓶ ꓡꓰꓳ꓾ ꓮꓸ ꓫꓵ ꓬꓰˍ ꓟꓲ ꓓꓻ ꓥꓳ꓿ ꓕꓱ ꓡꓱ ꓐꓯˍ ꓟ ꓠꓬ ꓟꓸ ꓟꓲ ꓟꓽ ꓥ ꓥ꓾ ꓞꓳ ꓤ ꓓꓵꓽ ꓙ ꓚꓱꓹ ꓥ꓿ ꓕꓱ ꓗꓪ ꓔꓱꓹ ꓠꓬꓲ ꓪꓴ-ꓢ ꓖꓳ ꓡꓱ ꓟꓽ ꓐꓯ ꓔ꓿ ꓪꓴ-ꓢ ꓑ ꓫꓬꓼ ꓠꓬ ꓦ ꓡꓱ ꓐꓳˍ ꓟ ꓦꓲ ꓢꓲ ꓟ ꓬꓰ ꓕꓱ ꓡꓱ ꓐꓯ ꓫꓵ꓿ ꓢꓲꓽ ꓫꓬ ꓟ ꓒꓬꓱꓼ ꓡ ꓝꓲ꓾ ꓜ ꓪꓴꓸ ꓒꓬꓱꓼ ꓡ ꓝꓲ꓾ ꓪꓴ-ꓢ ꓡꓯꓸ ꓞꓲꓼ ꓢꓲꓽ ꓫꓬ ꓫꓬ ꓔꓲ ꓖꓶ ꓔ ꓟ ꓒꓬꓱꓼ ꓡ ꓝꓲ꓿ ꓖꓳ ꓡꓱ ꓠꓬ ꓪꓴ-ꓢ ꓠꓬ ꓣꓳ ꓐꓰ ꓔꓬ ꓥꓳ꓾ ꓣꓳ ꓔꓯ ꓶꓼ ꓤ ꓫꓱꓹ ꓤ ꓖꓶˍ ꓥꓳ꓿ ꓖꓳ ꓡꓱ ꓟꓲ ꓣꓳ ꓪꓴ-ꓢ ꓡꓰ ꓣꓳ ꓔꓯ ꓬꓰ ꓝꓲˍ ꓟ ꓕꓱ ꓟ ꓣꓳ ꓟꓽ ꓬꓰ ꓢꓲ ꓠꓬꓲ ꓠꓱꓸ ꓐꓯꓼ ꓚꓱꓹ ꓗꓪ ꓣꓳ ꓫꓱꓽ ꓙꓰ ꓐꓷˍ ꓠꓬ꓾ ꓪꓴ-ꓢ ꓡꓰ ꓕꓽ ꓬꓰ ꓐꓯˍ ꓟ ꓬꓰ ꓔꓬ ꓐꓷˍ ꓠꓬ꓾ ꓪꓴ-ꓢ ꓟꓽ ꓠꓲꓹ ꓒꓴˍ ꓟ ꓚꓱꓹ ꓗꓪ ꓫꓱꓽ ꓔꓬ ꓐꓷˍ ꓠꓬ꓾ ꓟꓶꓽ ꓬꓰ ꓓꓴˍ ꓡꓰ ꓥ꓿ ꓐꓯ ꓟꓴ ꓠꓯꓸꓼ ꓗꓪ ꓓꓵꓽ ꓡꓰ ꓓꓴˍ ꓡꓰ ꓥ꓿ ꓛꓬ ꓖꓴ ꓑꓶꓸ ꓓꓴ ꓛꓬ ꓒꓵꓽ ꓟꓯꓻ ꓠ ꓗꓷ ꓡꓰˍ ꓟ ꓡꓰ ꓥꓳ꓿ ꓖꓳ ꓡꓱ ꓠꓬꓲ ꓠꓬꓲꓸ ꓠꓬꓲ ꓣꓳ ꓠꓬ ꓧꓪꓸ ꓛꓲ ꓠ ꓗꓹ ꓥ ꓥ꓿ ꓠꓬꓲꓸ ꓠꓬꓲ ꓟ ꓦꓲ ꓠꓬꓲ ꓗꓪ ꓠꓬ ꓟꓸ ꓟꓲ ꓬꓲ ꓫꓵꓽ ꓬꓲ ꓙꓰ ꓪꓴ-ꓢ ꓐꓯ ꓘꓶꓽ ꓗꓪ ꓟꓽ ꓙꓳ ꓫꓵꓽ ꓙꓳˍ ꓟ ꓡꓰ ꓐꓰ ꓟꓸ ꓔꓬ ꓢꓴ ꓮꓽ ꓟꓬꓹ ꓙꓳ ꓔꓬ ꓟ ꓑꓶꓸ ꓓꓴ ꓣꓳ ꓧꓪꓸ ꓛꓲ ꓢꓲ ꓠꓬꓲ ꓕꓱ ꓟ ꓠꓬ ꓞꓳ ꓤ ꓐꓯ ꓘꓶꓽ ꓥ꓾ ꓕꓱ ꓟ ꓠꓬ ꓪꓴ-ꓢ ꓐꓯ ꓘꓶꓽ ꓥ ꓐꓯˍ ꓟ ꓣꓳ ꓐꓱ ꓗꓴꓸ ꓠꓹ ꓟ ꓐꓱ ꓐꓯ ꓘꓶꓽ ꓕꓱ ꓟ ꓔꓯ ꓣꓳ ꓢꓷꓸ ꓠ ꓗꓹ ꓥ ꓥ꓿ ꓪꓴ-ꓢ ꓐꓯ ꓘꓶꓽ ꓗꓪ ꓐꓯ ꓔ ꓟ ꓔꓯ ꓣꓳ ꓙꓽ ꓜꓲꓼ ꓠ ꓗꓹ꓿ ꓪꓴ-ꓢ ꓡꓰ ꓟꓽ ꓐꓯ ꓔ ꓟ ꓧꓶ ꓐꓯ ꓔ ꓟ ꓡꓰ ꓐꓰ ꓐꓯ ꓔꓬ ꓟ ꓔꓯ ꓘꓳ ꓣꓴ ꓢꓴ ꓮꓽ ꓟꓬꓹ ꓙꓳˍ ꓟ ꓠꓬ ꓫꓵꓽ ꓑꓶꓸ ꓓꓴ ꓥ ꓐꓯ ꓔꓯ ꓪꓴ-ꓢ ꓡꓰ ꓐꓯ ꓔ ꓟ ꓔꓯ ꓟꓽ ꓙꓽ ꓜꓲꓼ꓿ ꓟꓽ ꓙꓽ ꓜꓲꓼ ꓟ ꓑꓶꓸ ꓓꓴ ꓪꓴ-ꓢ ꓡꓰ ꓐꓯˍ ꓟ ꓟꓽ ꓥ ꓟ ꓔꓯ ꓟꓲ ꓪꓴ-ꓢ ꓡꓰ ꓐꓯˍ ꓟ ꓡꓰ ꓐꓰ ꓓꓵꓽ ꓙꓽ ꓢꓲ ꓠꓬꓲ ꓪꓴ-ꓢ ꓚꓱꓹ ꓗꓪ ꓐꓰ ꓧꓹ ꓙꓰ ꓔꓬ꓾ ꓪꓴ-ꓢ ꓐꓯ ꓘꓶꓽ ꓗꓪ ꓐꓰ ꓧꓹ ꓙꓰ ꓔꓬ ꓡꓰ ꓧꓹ ꓙꓰ ꓔꓬ ꓟ ꓔꓯ ꓟꓽ ꓙꓽ ꓜꓲꓼ꓿ ꓟꓽ ꓡꓳꓸ ꓓꓳ ꓡ ꓜꓳꓽˍ ꓡꓳ ꓓꓵꓽ ꓙꓽ ꓔꓬ ꓫꓵꓽ꓿ ꓖꓳ ꓡꓱˍ ꓟꓲ ꓪꓴ-ꓢ ꓐꓯ ꓘꓶꓽ ꓠꓬ ꓐꓲ ꓡ ꓥꓳ ꓙꓽ ꓢꓴ ꓔꓯ ꓣꓳ ꓐꓯ ꓗꓷ ꓥ꓿ ꓦ ꓐꓬꓱꓽ ꓪꓴꓸ ꓕꓲ ꓟ ꓗꓪ ꓐꓲ ꓡ ꓟ ꓔꓯ ꓡꓳꓸ ꓔꓬ ꓥ ꓐꓯ ꓕꓯ ꓪꓴ-ꓢ ꓡꓰ ꓐꓯ ꓔ ꓟ ꓡꓰ ꓐꓰ ꓞꓳ ꓙꓳ ꓢꓯꓸ ꓔꓬ ꓢꓲ ꓪꓴ-ꓢ ꓔꓯ ꓣꓱꓽ ꓙ ꓔꓬ ꓐꓷˍ ꓠꓬ ꓪꓴ-ꓢ ꓡꓰ ꓐꓯ ꓔ ꓟ ꓡꓰ ꓐꓰ ꓒꓬꓱꓼ ꓡ ꓥꓳ꓿ ꓪꓴ-ꓢ ꓬꓲ ꓤ ꓠꓱ ꓐꓴ ꓟꓶ ꓙꓲꓽ ꓙꓳˍ ꓟ ꓡꓰ ꓐꓰ ꓟꓶˍ ꓥꓳ꓿ ꓖꓳ ꓡꓱ ꓥ ꓟꓲ ꓪꓴ-ꓢ ꓡꓰ ꓐꓯ ꓔ ꓟ ꓔꓯ ꓡꓳꓺ ꓔ ꓢꓲ ꓠꓬꓲ ꓞꓳ ꓤ ꓡꓰ ꓐꓯˍ ꓟ ꓟꓽ ꓔꓱꓹ ꓟ ꓘꓶꓽ ꓖꓳ ꓟ ꓔꓯ ꓠ ꓡꓳꓹ ꓒꓵꓽ ꓛꓳ ꓢꓲ ꓢꓯꓸ ꓔꓬ ꓐꓷ ꓠꓬ ꓬꓲ-ꓢꓷ-ꓡꓰ ꓐꓴ ꓟꓶꓽ ꓬꓰˍ ꓟ ꓡꓰ ꓐꓰ ꓬꓴ-ꓔ ꓡ ꓞꓲ ꓐꓴ ꓟꓶꓽ ꓬꓰˍ ꓟ ꓡꓰ ꓐꓰ ꓙꓲ-ꓣꓴ-ꓢ-ꓡꓱ ꓐꓬ ꓡꓰˍ ꓟ ꓡꓰ ꓐꓰ ꓐꓬ ꓡꓰ ꓓꓴˍ ꓡꓰ ꓗꓷ ꓡꓰˍ ꓥꓳ꓿ ꓬꓲ ꓙꓵꓹ ꓛꓲ ꓕꓯ ꓖꓼ ꓟꓽ ꓟꓶꓳ꓿ ꓐꓬ ꓡꓰ ꓗꓸ ꓠꓯꓸ ꓢꓲ ꓠꓬ ꓫꓬꓹ ꓔꓱꓹ ꓟꓽ ꓠ꓿ ꓟꓽ ꓐꓬ ꓡꓰ ꓕꓯ ꓡꓰ ꓣꓳ ꓚꓲ ꓛꓬ ꓔꓯ ꓫꓬꓹ ꓔꓱꓹ ꓪ ꓡꓰ ꓝꓲ ꓦ ꓡꓱ ꓟꓽ ꓐꓳ ꓢꓴ ꓕꓽ ꓬꓰ ꓕꓱ ꓡꓱ ꓐꓯ ꓫꓵꓽ ꓥ ꓥ꓿ ꓬꓴ-ꓔ ꓐꓴ ꓠꓬ ꓦ ꓡꓱ ꓟꓽ ꓐꓳ ꓢꓴ ꓬꓰ ꓔꓬ ꓠꓴ꓿ ꓠꓬꓲꓸ ꓠꓬꓲ ꓣꓳ ꓥ ꓟꓲ ꓦ ꓡꓱ ꓟꓽ ꓐꓳ ꓢꓴ ꓬꓰ ꓔꓬ ꓟꓽ ꓬꓰ ꓔꓬ ꓟ ꓔꓯ ꓚꓲ ꓛꓬ ꓔꓯ ꓟꓲꓹ ꓠꓬꓲ ꓠ ꓗꓹ ꓥ ꓥ꓿ ꓠꓬꓲꓽ ꓕꓱ ꓥꓪꓽ ꓝꓲꓸ ꓗꓪ ꓡꓰ ꓐꓯˍ ꓣꓱꓽ ꓖꓶ ꓡꓯ ꓥ꓿ ꓠꓬꓲꓽ ꓕꓱ ꓥꓪꓽ ꓝꓲꓸ ꓪꓴ-ꓢ ꓡꓰ ꓐꓯˍ ꓥ꓾ ꓠꓴ ꓪꓽ ꓒꓵꓽ ꓒ ꓐꓴ ꓠꓬ ꓮꓸ ꓫꓵ ꓕꓲ ꓫꓵ ꓡꓳꓸ ꓟꓳꓻ ꓡꓰ ꓥ꓿ ꓥꓪ ꓪꓴ-ꓢ ꓟꓽ ꓠꓲꓹ ꓒꓴˍ ꓟ ꓪꓴ-ꓢ ꓡꓰ ꓬꓰˍ ꓟ ꓗꓪ ꓐꓰ ꓠꓴ ꓪꓽ ꓟꓽ ꓠꓲꓹ ꓒꓴ ꓟ ꓮ ꓡꓲ ꓫꓵ ꓕꓲ ꓫꓵ ꓡꓳꓸ ꓟꓳꓻ ꓠꓬꓲ ꓪꓴ-ꓢ ꓔꓯ ꓐꓰ ꓧꓹ ꓙꓰ ꓡ꓿ ꓕꓱ ꓡꓱ ꓐꓯ ꓫꓵꓽ ꓥ ꓥ꓿ ꓪꓴ-ꓢ ꓬꓰ ꓟꓽ ꓜꓳ ꓫꓵꓽ ꓙꓳ ꓟꓽ ꓙꓳ꓿ ꓟꓽ ꓙꓳ ꓥ꓿ ꓪꓴ-ꓢ ꓬꓲ ꓛꓬ ꓡꓱ ꓫꓵꓽ ꓟꓽ ꓙꓳ꓿ ꓪꓴ-ꓢ ꓐꓯ ꓘꓶꓽ ꓟꓽ ꓜꓳ ꓫꓵꓽ ꓟꓽ ꓙꓳ꓿ ꓪꓴ-ꓢ ꓐꓯ ꓘꓶꓽ ꓠꓬ ꓕꓲ ꓘꓶꓽ ꓡꓰ ꓕꓲ ꓘꓶꓽ ꓐꓲ ꓡ ꓥꓳ ꓕꓱ ꓡꓱ ꓐꓯ ꓔ ꓫꓵꓽ ꓥ ꓥ꓿ ꓕꓲ ꓔꓳꓹ ꓕꓲ ꓖꓳ ꓤ ꓟꓲ ꓟꓽ ꓐꓲ ꓡ ꓟꓽ ꓗꓷ ꓡꓰ ꓓꓴ꓿ ꓪꓴ-ꓢ ꓐꓯ ꓔ ꓟ ꓠꓬ ꓖꓳ ꓡꓱ ꓠꓬꓲ ꓪꓴ-ꓢ ꓐꓯ ꓔ ꓟ ꓕꓱ ꓟ ꓐꓲ ꓡ ꓟ ꓔꓯ ꓪꓴ-ꓢ ꓡꓳꓸ ꓠꓬꓹ ꓔꓬ ꓥ ꓕꓱ ꓡꓱ ꓐꓯˍ ꓟ ꓑꓶꓸ ꓓꓴ ꓠꓬꓲꓸ ꓠꓬꓲ ꓟꓽ ꓐꓲ ꓡ ꓕꓯ ꓡꓰ ꓪꓴ-ꓢ ꓐꓯ ꓘꓶ ꓔꓯ ꓣꓳ ꓠ ꓡꓳ ꓒꓵꓽ ꓚꓴ ꓢꓲ ꓠꓬꓲ ꓦ ꓡꓱ ꓐꓳˍ ꓟ ꓬꓰ ꓠ ꓗꓹ ꓥ꓾ ꓦ ꓡꓱ ꓟꓽ ꓐꓳˍ ꓟ ꓬꓰˍ ꓟ ꓠꓽ ꓗꓷ ꓠ ꓗꓹ ꓥ ꓥ꓿ ꓖꓳ ꓕꓯ ꓢꓲ ꓡꓰ ꓪꓴ-ꓢ ꓡꓰ ꓣꓳ ꓔꓯ ꓖꓶ ꓙ ꓟꓳˍ ꓟ ꓙ ꓟꓳ ꓘꓶꓽ ꓖꓳ ꓟ ꓐꓲ ꓡ ꓥꓳ꓿ ꓟꓽ ꓥ ꓐꓷˍ ꓠꓬ ꓛꓬ ꓒꓵꓽ ꓟꓶ ꓠ ꓗꓷ ꓡꓰˍ ꓥꓳ ꓥ꓿ ꓠꓬꓲꓽ ꓗꓪ ꓠꓬ ꓫꓸ ꓟꓳ ꓠꓲꓹ ꓟꓽ ꓙꓳ ꓟ ꓑ ꓫꓬꓼ 4 ꓝꓲꓸ ꓗꓪ ꓐꓰ 8 ꓝꓲꓸ꓾ 2 ꓕꓱ 4 ꓝꓲꓸ ꓗꓪ ꓐꓰ 8 ꓝꓲꓸ꓾ 4 ꓝꓲꓸ ꓐꓰ 6 ꓝꓲꓸ ꓵ ꓖꓶ ꓡꓰ ꓥ ꓮ ꓡꓲ ꓐꓯˍ꓿ꓬꓲ ꓪꓽ ꓠꓬ ꓬꓲ-ꓙꓲ ꓟꓵꓽ ꓗꓪ ꓐꓰ ꓥꓪ ꓠꓴꓽ ꓔꓯ ꓧꓳꓽ ꓐꓯ ꓡ ꓢꓴ꓾ ꓬꓲ-ꓙꓲ ꓟꓵꓽ ꓗꓪ ꓥꓪ ꓠꓴꓽ ꓔꓯ ꓧꓳꓽ ꓗꓳꓸ ꓡ ꓢꓴ꓾ ꓟꓲꓽ ꓫꓵꓽ ꓬꓲ ꓠꓲꓹ ꓘꓴ ꓙꓳˍ ꓟ ꓟꓵꓽ ꓗꓪ ꓧꓳꓽ ꓙ ꓡ ꓢꓴ꓾ ꓮꓽ ꓟ ꓟꓲ ꓟꓽ ꓘꓴ ꓠꓬꓲ ꓬꓲ ꓟ ꓫꓵꓻ ꓶ ꓟꓴꓽ ꓟꓲ ꓞꓳ ꓤ ꓮꓽ ꓟ ꓟꓲ ꓟꓽ ꓔꓬ ꓟ ꓟꓵꓽ ꓗꓪ ꓥꓪ ꓠꓴꓽ ꓔꓯ ꓧꓳꓽ ꓗꓳꓸ ꓡ ꓢꓴ꓾ ꓬꓲ ꓗꓪ ꓮ ꓡꓲ ꓗꓪ ꓔꓬ ꓡ ꓐꓰ ꓕꓲ ꓣꓳˍ ꓟꓲ ꓟꓽ ꓠ ꓠꓬꓲ ꓡ꓿ ꓫꓸ ꓟꓳ ꓠꓲꓹ ꓟꓽ ꓙꓳ ꓐꓯ ꓫꓵꓽ ꓥ ꓬꓲ ꓪꓽ ꓔꓯ ꓬꓲ-ꓙꓲ ꓟꓵꓽ ꓗꓪ ꓐꓰ ꓡꓲ ꓛꓲ ꓟꓵꓽ ꓗꓪ ꓧꓳꓽ ꓗꓳꓸ ꓡ ꓢꓲ ꓠꓬꓲ ꓘꓷ-ꓠ ꓟꓵꓽ ꓗꓪ ꓧꓳꓽ ꓓꓵꓽ ꓡꓰꓳ ꓥ꓿ ꓖꓳ ꓡꓱ ꓧꓳꓽ ꓓꓵꓽ ꓡꓰ ꓥ ꓟꓲ ꓬꓲ ꓧꓳꓽ ꓧꓪꓽ ꓮ ꓡꓲ ꓗꓪ ꓔꓬ ꓡ꓾ ꓥꓪ ꓠꓴꓽ ꓔꓯ ꓧꓳꓽ ꓡ ꓢꓴ ꓮ ꓡꓲ ꓗꓪ ꓔꓬ ꓡ ꓟꓽ ꓠ ꓠꓬꓲ ꓔꓬ ꓓꓴ ꓖꓳ ꓡꓱ ꓠꓬꓲ ꓫꓸ ꓟꓳ ꓠꓲꓹ ꓟꓽ ꓙꓳ ꓐꓯˍ ꓥꓳ ꓡ ꓥ꓿ ꓚꓬꓴ ꓙ ꓢꓴ ꓔꓯ ꓟꓽ ꓓꓵꓽ ꓙꓽ ꓔꓬ ꓐꓯˍ ꓫꓵꓽ ꓥ꓿ ꓚꓬꓴ ꓙ ꓢꓴ ꓬꓰ ꓙ ꓢꓴ ꓥ꓾ ꓬꓰ ꓙ ꓢꓴ ꓔꓯ ꓟꓽ ꓓꓵꓽ ꓙꓽ꓿ ꓟꓽ ꓓꓵꓽ ꓙꓽ ꓟ ꓠꓬ ꓟꓲ ꓡꓰꓳ ꓐꓯˍ ꓫꓵꓽ ꓥ꓿ ꓟꓲ ꓡꓰꓳ꓾ ꓪꓴ-ꓢ ꓣꓱꓽ ꓛꓰ ꓔꓯ ꓟꓲ ꓡꓰꓳ꓿ ꓪꓴ-ꓢ ꓡꓰ ꓚꓬꓴ ꓙ ꓟ ꓬꓰ ꓙ ꓟ ꓔꓯ ꓟꓲ ꓓꓰꓳ꓿ ꓫꓸ ꓟꓳ ꓠꓲꓹ ꓟꓽ ꓙꓳ꓿ ꓮꓸ ꓫꓵ ꓑꓶꓸ ꓓꓴ ꓟꓲ ꓓꓰꓽˍ ꓥ ꓐꓯ ꓕꓯ ꓠꓲꓽ ꓐꓬꓱꓽ ꓙꓲ ꓖꓴ ꓟꓽ ꓙꓳ ꓟ ꓠꓲꓽ ꓐꓬꓱꓽ ꓔꓯ ꓣꓱꓽ ꓙ ꓔꓬ ꓙꓳ꓿ ꓕꓯ ꓪꓴ-ꓢ ꓟꓽ ꓠꓲꓹ ꓒꓴ ꓟ ꓕꓱ ꓟ ꓥꓳ ꓥ꓿ ꓠꓲꓽ ꓐꓬꓱꓽ ꓔꓯ ꓣꓱꓽ ꓙ ꓔꓬ ꓟ ꓠꓲꓽ ꓐꓬꓱꓽ ꓕꓱ ꓟ ꓬꓰ ꓙ ꓢꓴ ꓥ꓿ ꓬꓲ-ꓙꓲ ꓟꓵꓽ ꓗꓪ ꓙꓳ ꓧꓳꓽ ꓓꓳ ꓡ ꓢꓴ ꓥ꓿ ꓚꓳ ꓑꓸ ꓡ ꓡꓰ ꓗꓪ ꓐꓰ ꓒꓶꓻ ꓖꓶ ꓢꓴ ꓥ꓿ ꓟꓽ ꓥ ꓓꓴ ꓥ꓿ ꓠꓲꓽ ꓐꓬꓱꓽ ꓕꓱ ꓟ ꓮꓸ ꓫꓵ ꓬꓰ ꓙ ꓟꓽ ꓐ ꓡ꓿ ꓬꓲ-ꓙꓲ ꓟꓵꓽ ꓗꓪ ꓟ ꓢꓲ ꓞꓲ ꓙꓰꓽ ꓕꓱ ꓟ ꓔꓯ ꓮꓽ ꓟ ꓧꓪꓸ ꓡꓰ ꓪꓴ-ꓢ ꓡꓰ ꓧꓪꓸ ꓡꓰ ꓥ꓿ ꓓꓵꓽ ꓙꓽ ꓟꓶ ꓓꓴ ꓞꓲ ꓙꓰꓽ ꓬꓰ ꓢꓲ ꓠꓬꓲ ꓬꓲ-ꓙꓲ ꓟꓵꓽ ꓗꓪ ꓬꓲ ꓪꓽ ꓦ ꓡꓱ ꓔꓬ ꓟ ꓠꓲꓽ ꓤ ꓢꓲ ꓤ ꓞꓲ ꓙꓰꓽ ꓕꓱ ꓟ ꓔꓯ ꓪꓴ-ꓢ ꓡꓰ ꓧꓪꓸ ꓡꓰ ꓢꓲ ꓠꓬꓲ ꓠꓲꓽ ꓕꓱ ꓟ ꓫꓴꓻ ꓡꓰ ꓢꓲ ꓠꓬꓲ ꓪꓴ-ꓢ ꓡꓰ ꓬꓲ ꓑ ꓫꓬꓼ ꓔꓯ ꓧꓳꓽ ꓓꓳ ꓡ ꓟ ꓥꓳ꓿ ꓧꓳꓽ ꓓꓳ ꓡ ꓢꓲ ꓘꓷ-ꓠ ꓟꓵꓽ ꓗꓪ ꓧꓳꓽ ꓓꓵꓽ ꓡꓰꓳ꓿ ꓪꓴ-ꓢ ꓡꓰ ꓙ ꓟꓳ ꓔ ꓟ ꓟꓵꓽ ꓗꓪ ꓧꓳꓽ ꓛꓲ ꓬꓰꓳ꓿ ꓖꓳ ꓡꓱ ꓥ ꓟꓲ ꓪꓴ-ꓢ ꓔꓯ ꓫꓸ ꓟꓳ ꓐꓯ ꓟꓽ ꓗꓴꓸ ꓓꓴ꓿ ꓥꓪ ꓠꓴꓽ ꓔꓯ ꓧꓳꓽ ꓡ ꓢꓴ꓾ ꓥꓪ ꓠꓴꓽ ꓔꓯ ꓚꓬꓴ ꓙ ꓢꓴ꓾ ꓥꓪ ꓠꓴꓽ ꓔꓯ ꓬꓰ ꓙ ꓢꓴ ꓮꓽ ꓟ ꓥ ꓐꓯˍ ꓟ ꓧꓶ ꓟꓽ ꓓꓵꓽ ꓙꓽ ꓔꓬ ꓓꓴ ꓟꓲ ꓡꓰꓳ ꓐꓯˍ ꓫꓵ꓿ ꓠꓬꓲꓸ ꓠꓬꓲ ꓣꓳ ꓪꓴ-ꓢ ꓔꓯ ꓦ ꓡꓱ ꓔꓬ ꓟ ꓪꓴ-ꓢ ꓤ ꓠꓱ ꓐꓴ ꓪꓴ-ꓢ ꓔꓯ ꓟꓲ ꓡꓰˍ ꓟ ꓙꓳ ꓟꓽ ꓙꓳ꓿ ꓮꓽ ꓘꓶꓸ ꓙꓳ ꓥ ꓥ ꓪꓽ ꓟꓽ ꓘꓴꓸ ꓔꓬ꓾ ꓪꓴ-ꓢ ꓐꓯ ꓘꓶ ꓟꓽ ꓵ ꓔꓬ꓾ ꓪꓴ-ꓢ ꓐꓯ ꓘꓶ ꓟꓽ ꓚ ꓔꓬ꓿ ꓮ ꓡꓲ ꓗꓪ ꓜꓲꓼ ꓡꓯꓽ ꓘꓳ ꓟꓳꓻ ꓡꓯꓽ ꓘꓳ ꓶ ꓡꓽ ꓞꓳ ꓟꓸ ꓟꓲ ꓚ ꓡꓯꓽ ꓘꓳ ꓥ꓿ ꓪꓴ-ꓢ ꓐꓯ ꓘꓶ ꓟꓽ ꓚ ꓔꓬ꓾ ꓪꓴ-ꓢ ꓓꓳꓽ ꓟꓽ ꓕꓲ ꓔꓬ꓿ ꓕꓲ ꓘꓶꓻ ꓠꓽ ꓟꓵꓽ ꓗꓪ ꓓꓵꓽ ꓡꓰ ꓟ ꓪꓴ-ꓢ ꓑ ꓫꓬꓼ ꓠꓬ ꓪꓴ-ꓢ ꓔꓯ ꓡꓳ ꓗꓷꓳ ꓙꓳ꓾ ꓪꓴ-ꓢ ꓔꓯ ꓟꓲ ꓡꓰꓳ ꓙꓳ꓿ ꓬꓲ ꓪꓽ ꓔꓯ ꓧꓳꓽ ꓡ ꓢꓴ ꓟꓽ ꓥ ꓟ ꓠꓲꓽ ꓐꓬꓱꓽ ꓕꓱ ꓟ ꓔꓯ ꓣꓱꓽ ꓙ ꓔꓬ ꓙꓳ꓿ ꓖꓳ ꓡꓱ ꓠꓬꓲ ꓠꓬꓲꓸ ꓠꓬꓲ ꓣꓳ ꓐꓴ ꓥ ꓟꓲ ꓪꓴ-ꓢ ꓔꓯ ꓣꓱꓽ ꓙ ꓟ ꓗꓪ ꓢꓯꓼ ꓐꓽ ꓡꓰ ꓟꓽ ꓓ꓾ ꓟꓲ ꓓꓰꓹ ꓟꓽ ꓓ ꓥ꓿ ꓣꓳ ꓔꓯ ꓚꓬꓴ ꓙ ꓬꓰ ꓙ ꓢꓴ ꓪꓴ-ꓢ ꓔꓯ ꓟꓲ ꓡꓰ ꓟꓽ ꓓ꓿ ꓖꓳ ꓟ ꓔꓯ ꓣꓳ ꓧꓪꓸ ꓛꓲ ꓠ ꓗꓹ ꓥ ꓥ꓿ ꓔꓯ ꓠꓽ ꓢꓲ ꓡꓯ ꓥ꓿